ꓥ ꓪ ꓠꓬꓲ ꓟꓲ ꓪꓴ-ꓢ ꓡꓰ ꓡꓳꓹ ꓙˍ ꓟ ꓑꓶꓸ ꓓꓴ ꓟꓶꓽ ꓘꓶꓽ ꓗꓪ ꓛꓲ ꓥ ꓟꓲ ꓕꓱ ꓡꓱ ꓕꓲ ꓫꓵꓽ ꓗꓸ ꓠꓯꓸ ꓕꓲ ꓫꓵꓽ ꓟꓲꓽ ꓮꓽ ꓟꓬꓹ ꓫꓵꓽ ꓟꓲ ꓬꓰ ꓪ ꓡꓰꓳ꓿ ꓟꓲꓸ ꓙꓬ ꓙꓰ ꓢꓴ ꓔꓯ ꓠꓬ ꓛꓳꓽ ꓖꓶ ꓗꓸ ꓡ ꓗꓴꓸ ꓪꓴꓽ ꓖꓶ ꓪꓴꓽ ꓧꓶ ꓡ ꓖꓳ ꓖꓶ ꓢꓲ ꓒꓽ ꓐꓱ ꓶ ꓥ ꓟꓽ ꓪꓴꓸ ꓜꓲꓽ ꓠꓬ ꓕꓲ ꓐꓯ ꓠꓲꓹ ꓫꓸ꓿ ꓮꓽ ꓠꓱ ꓕꓽ ꓒꓲ-ꓕꓱ ꓠꓬ ꓮꓽ ꓘꓶꓹ ꓡ ꓔꓲꓸ ꓕꓲ ꓟꓽ ꓟ ꓥꓳ꓿ ꓖꓳ ꓖꓶ ꓬꓲ ꓔꓯ ꓮꓽ ꓘꓶꓹ ꓘꓶꓻ ꓡꓶꓽ ꓥ ꓮꓽ ꓟꓬꓹ ꓫꓵꓽ ꓗꓪ ꓬꓲ ꓔꓯ ꓮꓽ ꓟꓬꓹ ꓫꓵꓽ ꓐꓯ ꓪ ꓓꓴ ꓖꓶ ꓙꓳˍ ꓖꓳ ꓡꓱ ꓗꓹ ꓥꓳ꓿ ꓖꓳ ꓡꓱ ꓥ ꓟꓲ ꓠꓬꓲꓸ ꓟꓲ ꓣꓳꓽ ꓥ ꓟꓲ ꓟꓲ ꓠꓯ ꓕꓱ ꓟ ꓠꓯꓸꓼ ꓗꓪ ꓠꓽ ꓬꓲ ꓖꓳ ꓡꓱ ꓙꓲˍ ꓟ ꓗꓪ ꓢꓯꓼ ꓕꓵˍ ꓟꓲ ꓪꓴꓽ ꓧꓶ ꓓꓴ ꓡꓰ ꓔꓳꓽ ꓧꓪꓸ ꓧꓪꓸ ꓔꓳꓹ ꓣꓳꓽ ꓡ ꓗꓴꓸ꓿ ꓖꓳ ꓡꓱ ꓥ ꓟꓲ ꓢꓲ ꓒꓽ ꓡꓰ ꓣꓳꓽ ꓔꓯ ꓢꓯꓸ ꓔꓬ ꓝꓸ ꓪꓴ-ꓢ ꓪꓴꓸ ꓠꓬꓲ ꓣꓳꓽ ꓮꓸ ꓔꓲꓸ ꓬꓰ ꓐ ꓡ ꓥ ꓟꓲ ꓪꓴ-ꓢ ꓔꓯ ꓡꓰ ꓟꓲ ꓓꓳꓽ ꓖꓶ ꓢꓲ ꓮꓸ ꓓꓵꓽ ꓙꓽ ꓪꓴꓽ ꓧꓶˍ ꓟ ꓙꓵꓽ ꓔꓯ ꓥ ꓟꓲ ꓪꓴ-ꓢ ꓔꓯ ꓡꓯꓼ ꓙꓱ ꓧꓪ ꓡꓰ ꓝꓲ꓿ ꓪꓴꓸ ꓠꓬꓲ ꓠꓬꓲꓸ ꓟꓲ ꓕꓱ ꓕꓲ ꓟꓶꓼ ꓘꓶꓽ ꓗꓪ ꓣꓳꓽ ꓙꓻ ꓡꓯꓽ ꓘꓳ ꓠꓲꓹ ꓫꓵˍ ꓟ ꓠꓬ ꓙꓲ-ꓢꓴ ꓢꓯꓸ ޔꯦ ꓡ ꓟ ꓬꓲ ꓗ ꓚꓵꓹ ꓔꓯ ꓟꓳꓸ ꓬꓲ ꓗ ꓚꓵ ꓮ ꓟꓬ ꓫꓵꓽ ꓥ ꓟ ꓗꓪ ꓐꓰ ꓙꓻ ꓡꓯꓽ ꓘꓳ ꓙꓰˍ ꓥꓳ꓿ ꓟ-ꓕꓲ 28 ꓕꓱ 5 ꓝꓲꓸ 6 ꓝꓲꓸ꓿ ꓟꓴꓽ ꓗꓪ ꓝꓲ ꓓꓴ ꓡꓰ ꓜꓽ ꓟꓶ ꓜꓽ ꓐꓴ ꓔꓯ ꓠꓴ ꓪꓽ ꓕꓽ ꓙꓳ꓿ ꓠꓴ ꓪꓽ ꓠꓬ ꓕꓯꓼ ꓔꓶꓸ ꓔ ꓟ ꓬꓰ-ꓢꓴ ꓔꓯ ꓧꓪꓸˍ ꓟ ꓥꓪ ꓢꓷꓸˍ ꓡꓳ꓿ ꓬꓲ ꓠꓬ ꓕꓱ ꓗꓪ ꓟꓽ ꓕꓲꓳ꓿ ꓬꓲ ꓐꓯ ꓗꓷ ꓟ ꓡꓰ ꓐꓰ ꓢꓯꓸ ޔꯦ ꓡꓺꓳ꓿ ꓢꓲ ꓒꓽ ꓚꓳ ꓔ ꓖꓴ ꓗꓪ ꓡꓳꓹ ꓠꓬꓲ ꓠꓯ ꓮꓸ ꓟꓲꓸ ꓙꓰ ꓢꓲ ꓬꓲ ꓛꓳꓽ ꓒꓯꓹ ꓐꓴ ꓔꓯ ꓬꓲ ꓠꓬ ꓫꓵꓻ ꓗꓪ ꓐꓰ ꓢꓯꓸ ޔꯦ ꓡꓺꓳ꓿ ꓬꓲ ꓠꓽ ꓖ-ꓡꓲ-ꓡꓲ ꓟꓵꓽ ꓗꓪ ꓠꓴ ꓪꓽ ꓟꓲꓽ ꓙꓬ ꓢꓲ ꓙꓰˍ ꓥꓳ꓿ ꓖꓳ ꓗꓪ ꓠꓴ ꓪꓽ ꓬꓲ ꓔꓯ ꓟꓳꓻˍ ꓥꓳ ꓐꓰ ꓐꓯ ꓖꓶ ꓬꓰ ꓥ ꓪ꓿ ꓠꓬꓲꓸ ꓟꓲ ꓕꓲ ꓗꓪ ꓣꓳ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓣꓳ ꓝꓴꓲ ꓑꓶꓸ ꓓꓴ ꓫꓵꓻ ꓗꓷ ꓡꓰꓳ꓿ ꓡꓱꓼ ꓜꓴ ꓠꓯꓸꓼ ꓗꓪ ꓔꓵꓸ ꓗꓷꓳ꓿ ꓞꓳ ꓦ ꓔꓬ ꓟꓵꓽ ꓗꓪ ꓟꓲ ꓠꓯ ꓠꓲꓹ ꓟ ꓗꓪ ꓑꓲ ꓣꓳ ꓢ ꓠꓬꓲ ꓢ ꓦꓬꓼ ꓡꓱꓼ ꓜꓴ ꓘꓴꓽ ꓗꓪ ꓔꓵꓸ ꓗꓷꓳ ꓐꓯˍ ꓟ ꓔꓯ ꓣꓳ ꓢꓷꓸ ꓠꓴ ꓟ ꓥ ꓪ꓿ ꓜꓽ ꓟꓶ ꓜꓽ ꓐꓴ ꓕꓲ ꓜꓴꓻ ꓠꓬ ꓕꓲ ꓗꓪ ꓥ 28 ꓕꓱ 1 ꓝꓲꓸ ꓗꓪ ꓡꓳꓸ ꓠꓬ ꓕꓯ ꓕꓱ ꓡꓳꓸ ꓟꓴ ꓓ꓿ ꓠꓽ ꓦꓬꓼ ꓠꓬꓲ ꓗꓳꓹ ꓗꓷ ꓠꓬ ꓫꓵꓽ ꓠꓬꓲ ꓟ ꓬꓲ ꓪꓴꓸ ꓕꓲ ꓠꓬꓲ ꓟꓲꓽ ꓕꓯ ꓙꓵꓻ ꓡ ꓕꓯ ꓟ-ꓖ-ꓓ-ꓡꓲ ꓢꓴ ꓟ-ꓡꓲˍ ꓐꓰ ꓟ-ꓡꓲ ꓠꓱꓸ ꓐꓯꓼ ꓕꓲ ꓣꓳ ꓠꓬ ꓡꓱꓼ ꓜꓴ ꓗꓪ ꓔꓱꓹ ꓠꓬꓲ ꓙꓰˍ ꓡꓳ꓿ ꓛꓳꓽ ꓒꓯꓹ ꓐꓴ ꓮ ꓡꓲ ꓟ ꓡꓰ ꓙꓰ ꓟꓽ ꓑꓶꓸ ꓔ ꓕꓯ ꓜꓽ ꓟꓶ ꓜꓽ ꓐꓴ ꓕꓲ ꓗꓪ ꓬꓲ ꓪꓽ ꓟ-ꓡꓲ ꓠꓬꓲꓽ ꓡꓲ ꓟ ꓙꓰ ꓢꓲ ꓠꓬꓲ ꓡꓱꓼ ꓜꓴ ꓗꓪ ꓔꓱꓹ ꓠꓬꓲ ꓬꓰˍ ꓥ ꓐꓰ ꓟ-ꓕꓲ-ꓕꓳ 28 ꓕꓱ 1 ꓝꓲꓸ ꓗꓪ ꓐꓳ ꓔ ꓡꓳ꓿ ꓬꓲ ꓪꓽ ꓠꓬ ꓬꓰ-ꓢꓴ ꓫꓵꓻ ꓟꓳ ꓔꓯ ꓠꓯ ꓞꓲꓼ ꓟꓲ ꓖꓶ ꓠꓹ ꓟ ꓮ ꓡꓲ ꓡꓲ ꓬꓰ ꓠꓹ ꓟ ꓟꓲ ꓓꓵꓽ ꓙꓽ ꓢꓲ ꓙꓰˍ ꓥ꓿ ꓫꓵꓽ ꓠꓬꓲ ꓟ ꓬꓲ ꓪꓴꓸ ꓕꓲ ꓠꓬꓲ ꓐꓯ ꓠꓬ ꓠꓽ ꓦꓬꓼ ꓠꓬꓲ ꓟ ꓠꓬ ꓫꓵꓽ ꓠꓬꓲ ꓥꓳ꓿ ꓖꓳ ꓗꓪ ꓐꓰ ꓠꓽ ꓗꓸ ꓠꓯꓸ ꓕꓲ ꓠꓬꓲ ꓕꓯ ꓠꓯꓸ ꓠꓯꓸ ꓖꓳ ꓗꓪ ꓙꓰ ꓕꓯ ꓡꓱꓼ ꓓꓴ ꓗꓪ ꓔꓱꓹ ꓠꓬꓲ ꓠꓬ ꓟꓽ ꓛꓬ ꓕꓯ ꓠꓬ ꓣꓳ ꓔꓯ ꓮꓸ ꓛꓲ ꓟ ꓡꓰ ꓡꓱꓸ ꓖꓶ ꓡ ꓥ ꓢꓷ꓾ ꓗꓹ ꓘꓶꓽ ꓟ ꓟ ꓡꓰ ꓒꓴ ꓡ ꓥ ꓢꓷ ꓐꓯ ꓔꓬ꓿ ꓖꓳ ꓡꓱ ꓥ ꓟꓲ ꓖꓳ ꓗꓪ ꓛꓲ ꓠꓬ ꓗꓹ ꓘꓶꓽ ꓒꓴ ꓔ ꓪ꓿ ꓖꓳ ꓗꓪ ꓡꓱꓼ ꓜꓴ ꓘꓴꓽ ꓗꓪ ꓔꓱꓹ ꓠꓬꓲ ꓙꓰ ꓠꓬ ꓮꓸ ꓫꓵ ꓡꓰ ꓟꓽ ꓙꓳ꓿ ꓬꓰ-ꓢꓴ ꓫꓵꓻ ꓟꓳ ꓟꓽ ꓓꓯꓳ꓿ ꓟꓽ ꓓꓯꓹ ꓟ ꓑꓶꓸ ꓓꓴ ꓚꓵ ꓚꓵ ꓢꓯꓸ ꓬꓲꓼ ꓡ ꓗꓷꓳ꓿ ꓐꓴ ꓞꓶꓽ ꓒꓴ ꓛꓬ ꓟ ꓟꓴꓽ ꓗꓪ ꓝꓲ ꓓꓴ ꓠꓬꓲꓽ ꓣꓳ ꓬꓲ ꓪꓽ ꓔꓯ ꓟꓳꓸ ꓖꓶ ꓡ ꓢꓲ ꓬꓲ ꓤ ꓟꓶ ꓤ ꓐꓴ ꓬꓲ ꓠꓽ ꓬꓲ ꓐꓯˍ ꓟ ꓡꓰ ꓐꓰ ꓢꓯꓸ ꓬꓲꓼ ꓙꓰꓳ꓿ ꓬꓲ ꓗꓪ ꓔꓲ ꓗꓪ ꓟꓽ ꓔꓬ ꓪ꓿ ꓖꓳ ꓡꓱ ꓠꓬꓲ ꓠꓴ ꓪꓽ ꓬꓲꓼ ꓙꓰ ꓢꓲ ꓠꓬꓲ ꓙꓳˍ ꓬꓲ ꓛꓳꓽ ꓒꓯꓹ ꓐꓴ ꓔꓯ ꓬꓰ-ꓢꓴ ꓛꓳꓽ ꓒꓯꓹ ꓐꓴ ꓔꓯ ꓮꓸ ꓟꓲ ꓐꓯ ꓖꓶ ꓙꓰ꓿ ꓖ-ꓡꓲ-ꓡꓲ ꓗꓪ ꓠꓴ ꓪꓽ ꓬꓲ ꓔꓯ ꓟꓳꓻˍ ꓥꓳ꓿ ꓖꓳ ꓗꓪ ꓦꓴ ꓠꓬ ꓐꓯ ꓖꓶ ꓟ ꓐꓰ ꓟꓴꓽ ꓗꓪ ꓝꓲ ꓓꓴ ꓡꓰ ꓤ ꓟꓶ ꓤ ꓐꓴ ꓔꓯ ꓕꓱ ꓡꓱ ꓟꓸ ꓩꓴ ꓡ ꓪ꓿ ꓖꓳ ꓡꓱ ꓠꓬꓲ ꓢꓯꓸ ꓬꓲꓼ ꓡ ꓟ ꓗ ꓚꓵꓸ ꓬꓲ ꓪꓴꓸ ꓕꓲ ꓟ ꓠꓬ ꓟꓴꓽ ꓗꓪ ꓝꓲ ꓓꓴ ꓗꓪ ꓐꓰ ꓚꓵ ꓚꓵ ꓢꓯꓸ ꓬꓲꓼ ꓙꓳ ꓐꓯˍ ꓟ ꓔꓯ ꓟꓳꓸ ꓟꓴꓽ ꓗꓪ ꓝꓲ ꓓꓴ ꓡꓰ ꓗꓸ ꓚꓵ ꓬꓰ ꓢꓲ ꓠꓬꓲ ꓤ ꓟꓶ ꓤ ꓐꓴ ꓔꓯ ꓟꓸ ꓖꓶˍ ꓓꓴ ꓟ ꓥ ꓪ ꓐꓰ ꓢꓷꓸ ꓡꓰ ꓓꓻ ꓥ꓿ ꓖꓳ ꓟ ꓤ ꓟꓶ ꓠꓬꓲꓽ ꓠꓯꓸꓼ ꓗꓪ ꓟ-ꓕꓲ ꓕꓳ ꓶ 28 ꓕꓱ 8 ꓝꓲꓸ 10 ꓝꓲꓸ ꓗꓪ ꓕꓱ ꓡꓱ ꓐꓳ ꓔ ꓡꓳ꓿ ꓠꓬꓲ ꓠꓹ ꓬꓲ ꓬꓰ-ꓢꓴ ꓠꓬ ꓬꓲ ꓪꓽ ꓜꓲꓼ ꓡ ꓢꓲ ꓬꓰ-ꓢꓴ ꓠꓬ ꓬꓲ ꓪꓽ ꓔꓯ ꓜꓲꓻ ꓡ ꓢꓲ ꓒꓵꓽ ꓗ ꓬꓰ ꓖꓶˍ ꓡꓳ꓿ ꓬꓲ ꓪꓽ ꓠꓬ ꓬꓲ ꓔꓯ ꓡ ꓢꓲ ꓬꓲ ꓛꓲ ꓒꓯꓹ ꓗꓪ ꓢꓳꓸ ꓔ ꓢꓲ ꓠꓬꓲ ꓬꓲ ꓔꓯ ꓪꓴꓸ ꓓꓵ ꓕꓵꓼˍ ꓡꓳ꓿ ꓬꓰ-ꓢꓴ ꓡꓰ ꓬꓲ ꓪꓽ ꓔꓯ ꓕꓽ ꓙꓳ꓿ ꓥꓪ ꓬꓲꓼ ꓥꓪ ꓠꓬꓲ ꓐꓴ ꓔꓯ ꓖ-ꓡꓲ-ꓡꓲ ꓗꓪ ꓙꓰ꓿ ꓖꓳ ꓗꓪ ꓬꓲ ꓪꓽ ꓥꓪ ꓔꓯ ꓟꓳꓻˍ ꓥꓳ ꓐꓯ ꓖꓶ꓿ ꓖꓳ ꓡꓱ ꓠꓬꓲ ꓕꓱ ꓗꓪ ꓬꓲ ꓪꓴꓸ ꓕꓲ ꓟ ꓟ ꓠꓬ ꓟꓴꓽ ꓗꓪ ꓝꓲ ꓓꓴ ꓡꓰ ꓬꓰ-ꓢꓴ ꓢꓯꓸ ꓬꓲꓼ ꓙꓳ ꓐꓰ ꓤ ꓟꓶ ꓤ ꓐꓴ ꓔꓯ ꓟꓸ ꓖꓶˍ꓿ ꓖꓳ ꓡꓱ ꓐꓯ ꓗꓷ ꓗꓸ ꓠꓯꓸ ꓗꓹ ꓟꓲ ꓗꓹ ꓛꓲ ꓙꓳˍ ꓟꓲ ꓙꓳ ꓢꓲ ꓙꓰˍ ꓐꓰ ꓬꓰ ꓔꓬ ꓟ ꓤ ꓟꓶ ꓠꓬꓲꓽ ꓠꓯꓸꓼ ꓗꓪ ꓬꓰ-ꓢꓴ ꓬꓲ ꓚꓲ ꓛꓬ ꓤ ꓟꓶ ꓤ ꓐꓴ ꓔꓯ ꓟꓳꓸ ꓖꓶ ꓡ꓿ ꓤ ꓟꓶ ꓤ ꓐꓴ ꓠꓬ ꓬꓰ-ꓢꓴ ꓛꓲ ꓒꓯꓹ ꓔꓯ ꓢꓳꓸ ꓔ ꓢꓲ ꓠꓬꓲ ꓬꓲ ꓔꓯ ꓪꓴꓸ ꓓꓵ ꓕꓵꓼˍ ꓡꓳ ꓙꓳ꓿ ꓬꓲ ꓔꓯ ꓪꓴꓸ ꓓꓵ ꓕꓵꓼˍ꓿ ꓖꓳ ꓡꓱ ꓠꓬꓲ ꓬꓰ-ꓢꓴ ꓡꓰ ꓐꓯˍ ꓟ ꓠꓬ ꓕꓽ ꓙꓳ꓿ ꓠꓴ ꓪꓽ ꓠꓬ ꓙꓰ ꓗꓪ ꓖ-ꓡꓲ-ꓡꓲ ꓗꓪ ꓙꓰ ꓢꓲ ꓥꓪ ꓬꓲꓼ ꓥꓪ ꓠꓬꓲ ꓐꓴ ꓔꓯ ꓕꓱ ꓡꓱ ꓐꓯ ꓖꓶ꓿ ꓚꓵ ꓚꓵ ꓥꓪ ꓠꓬ ꓢꓯꓸ ꓬꓲꓼ ꓡꓺꓳ ꓐꓰ ꓟꓸ ꓖꓶ ꓐꓰ ꓤ ꓟꓶ ꓤ ꓐꓴ ꓔꓯ ꓠꓬ ꓬꓰ-ꓢꓴ ꓬꓲ ꓑꓲꓹ ꓬꓲ ꓗꓳ ꓓꓱꓽ ꓟ ꓠꓲ ꓕꓲ ꓧꓪꓹ ꓡꓱꓼ ꓙꓳ ꓗꓪ ꓟꓴꓽ ꓗꓪ ꓝꓲ ꓓꓴ ꓟꓸ ꓔ ꓟ ꓤ ꓟꓶ ꓠꓬꓲꓽ ꓠꓯꓸꓼ ꓗꓪ ꓬꓰ-ꓢꓴ ꓬꓲ ꓚꓲ ꓛꓬ ꓠꓲ ꓘꓳ ꓤ ꓟꓶ ꓤ ꓐꓴ ꓔꓯ ꓦꓰꓼ ꓝꓲꓸ ꓗꓴ ꓝꓲꓸ ꓗꓪ ꓟꓸ ꓖꓶˍ ꓥ꓿ ꓖꓳ ꓡꓱ ꓠꓬꓲ ꓤ ꓟꓶ ꓤ ꓐꓴ ꓙꓰ ꓢꓲ ꓠꓬꓲ ꓬꓰ-ꓢꓴ ꓛꓳꓽ ꓒꓯꓹ ꓔꓬ ꓗꓪ ꓛꓲ ꓕꓯ ꓥꓪ ꓠꓴꓽ ꓔꓯ ꓟꓴꓽ ꓗꓪ ꓝꓲ ꓓꓴ ꓠꓲ ꓕꓱ ꓡꓱ ꓐꓯ ꓡ꓿ ꓥꓪ ꓠꓴꓽ ꓚꓵ ꓚꓵ ꓟꓳꓻ ꓗꓷ ꓬꓰ-ꓢꓴ ꓟꓽ ꓔꓬ꓿ ꓖꓳ ꓡꓱ ꓠꓬꓲ ꓖꓳ ꓗꓪ ꓐꓰ ꓓꓳ ꓡ ꓕꓯ ꓬꓰ-ꓢꓴ ꓠꓬ ꓚꓵ ꓚꓵ ꓥꓪ ꓠꓴꓽ ꓔꓯ ꓟꓳꓸ ꓖꓶ ꓡ ꓢꓲ ꓥꓪ ꓠꓴꓽ ꓬꓲ ꓔꓯ ꓪꓴꓸ ꓓꓵ ꓕꓱ꓾ ꓥꓪ ꓠꓴꓽ ꓬꓲ ꓛꓲ ꓒꓯꓹ ꓗꓪ ꓪꓴꓽ ꓔ ꓢꓲ ꓠꓲ ꓬꓲ ꓔꓯ ꓪꓴꓸ ꓓꓵ ꓕꓱ꓿ ꓖꓳ ꓡꓱ ꓠꓬꓲ ꓛꓳꓽ ꓒꓯꓹ ꓐꓴ ꓔꓯ ꓟꓸ ꓖꓶ ꓙꓰ ꓐꓯˍ ꓟ ꓑꓶꓸ ꓓꓴ ꓥꓪ ꓠꓴꓽ ꓠꓬ ꓔꓶ ꓡꓳ ꓫꓵꓽ ꓥ꓿ ꓕꓱ ꓗꓪ ꓟꓸ ꓡ ꓥ ꓐꓯ ꓓꓴ ꓟ ꓬꓲ ꓖꓳ ꓡꓱ ꓤ ꓟꓶ ꓤ ꓐꓴ ꓗꓪ ꓐꓰ ꓕꓲ ꓚꓸ ꓛꓳꓽ ꓒꓯꓹ ꓐꓴ ꓔꓯ ꓟꓸ ꓖꓶˍ ꓟ ꓥ ꓪ꓿ ꓕꓲ ꓗꓪ 28 ꓕꓱ꓾ ꓟ-ꓕꓲ 28 ꓕꓱ 11 15 ꓗꓪ ꓛꓲ ꓡꓳꓸ ꓠꓬꓹ ꓕꓯ ꓕꓲ ꓡꓳ ꓡꓳꓸ ꓟꓳꓻ ꓓ ꓥ꓿ ꓤ ꓟꓶ ꓤ ꓐꓴ ꓙꓰ ꓔꓬ ꓕꓯ ꓦꓴ ꓠꓬꓹ ꓢꓴ ꓟꓯꓼ ꓕꓲ ꓐꓱ ꓠꓽ ꓡꓳ ꓒꓱ ꓗꓪ ꓬꓲꓼ ꓙꓰ ꓢꓲ ꓖꓳ ꓗꓪ ꓗꓷ ꓡꓰˍ ꓟ ꓫꓵꓽ ꓪꓴ ꓮꓽ ꓙꓵ ꓔꓲ ꓒ ꓐꓴ ꓔꓲ ꓒ ꓪꓴꓸ ꓓꓵ ꓣꓱꓽ ꓢꓴ ꓐꓴ ꓔꓯ ꓐꓯ ꓖꓶˍ ꓡꓳ꓿ ꓔꓲ ꓒ ꓐꓴˍ ꓐꓰ ꓞꓳ ꓪꓴꓽ ꓞꓳ ꓔꓲ ꓐꓴ ꓜꓲꓼ ꓡꓯꓽ ꓘꓳ ꓢꓲ ꓖꓪ ꓙꓱ ꓗꓷ ꓠꓬ ꓟꓯꓼ ꓒ ꓐꓴ ꓔꓯ ꓒꓴ ꓮꓽ ꓟꓬꓹ ꓖꓶ ꓢꓲ ꓠꓴ ꓪꓽ ꓠꓬ ꓢ ꓘꓪ ꓥꓪ ꓠꓴꓽ ꓬꓲꓼ ꓟꓶ ꓔꓬ ꓕꓯ ꓬꓲ ꓛꓳꓽ ꓒꓯꓹ ꓐꓴ ꓡ ꓢꓲ ꓬꓲ ꓫꓵꓻ ꓟꓳ ꓔꓯ ꓘꓴꓽ ꓔꓯꓹ ꓙꓰ ꓐꓷ ꓐꓰ ꓐꓯ꓿ ꓓꓳꓽ ꓕꓱ ꓟ ꓫꓴ ꓙꓵꓽ ꓒ ꓢꓷꓸ ꓡꓰˍ ꓟꓲ ꓥꓪ ꓠꓴꓽ ꓡꓰ ꓬꓲ ꓪꓽ ꓔꓯ ꓠꓴ ꓪꓽ ꓐꓱ ꓶ ꓫꓸ ꓕꓱ ꓙ ꓢꓴ ꓫꓸ ꓕꓱ ꓙ ꓢꓲ ꓠꓴ ꓪꓽ ꓔꓯ ꓮ ꓡꓲ ꓟꓽ ꓗꓷ ꓡꓰ ꓝꓲ ꓐꓯˍ ꓡꓳ꓿ ꓟꓯꓼ ꓒ ꓐꓴ ꓠꓬ ꓒꓴ ꓣꓳ ꓢꓲ ꓬꓲ ꓪꓽ ꓟꓸ ꓔꓬ ꓟ ꓡꓰ ꓐꓰ ꓬꓰˍ ꓡꓳ꓿ ꓐꓯ ꓘꓶꓽ ꓕꓱ ꓟ ꓠꓬ ꓠꓬꓲꓸ ꓠꓬꓲ ꓗꓪ ꓛꓲ ꓬꓴ-ꓓ ꓡ ꓞꓳ ꓗꓳꓸ ꓡꓳ ꓗꓪ ꓚ ꓔꓬ ꓡꓳ꓿ ꓠꓬꓲꓸ ꓠꓬꓲ ꓗꓪ ꓛꓲ ꓐꓯˍ ꓟ ꓠꓬ ꓟ-ꓕꓲ ꓕꓳ ꓶ ꓐꓳˍ ꓟ ꓦꓬꓼ ꓠꓬꓲ ꓗꓪ ꓛꓲ ꓬꓴ-ꓓ ꓡ ꓞꓳ ꓗꓳꓸ ꓡꓳ ꓗꓪ ꓚ ꓔꓬ ꓥ ꓙꓳ꓿ ꓬꓰ-ꓢꓴ ꓛꓲ ꓛꓲ ꓢꓯꓸ ꓬꓲꓼ ꓡꓳ ꓫꓵꓽ ꓟꓽ ꓥ ꓡꓯ꓿ ꓬꓲ ꓛꓳꓽ ꓒꓯꓹ ꓐꓴ ꓠꓲꓹ ꓬꓲ ꓫꓵꓽ ꓟꓳ ꓘꓴꓽ ꓔꓯꓹ ꓙꓱ ꓫꓵꓽ ꓥ ꓡꓯ ꓐꓯˍ ꓟ ꓔꓯ ꓟꓳꓸ ꓕꓱ ꓡꓱ ꓗꓷ ꓡꓰ ꓪ꓿ ꓐꓯ ꓠꓲꓹ ꓫꓵˍ ꓟ ꓢꓯꓸ ꓬꓲꓼ ꓡ ꓟ ꓗꓸ ꓚꓵ ꓢ ꓟ ꓕꓲ ꓟ ꓠꓬ ꓦꓴ ꓠꓬꓹ ꓢꓴ ꓡꓱꓼ ꓜꓴ ꓗꓪ ꓦꓴ ꓠꓬꓹ ꓢꓴ ꓟꓯꓼ ꓒ ꓐꓴ ꓡꓰ ꓐꓯˍ꓿ ꓔꓲ ꓒ ꓓꓽ ꓟ ꓐꓴ ꓚ ꓔꓷꓹ ꓬꓲꓼ ꓙꓰ ꓢꓲ ꓠꓬꓲ ꓚꓵ ꓚꓵ ꓢꓯꓸ ꓬꓲꓼ ꓡ ꓗꓷꓳ꓿ ꓥꓪ ꓠꓴꓽ ꓠꓬ ꓮ ꓡꓲ ꓬꓰ ꓟꓽ ꓐ ꓡ꓿ ꓬꓲ ꓔꓯ ꓟꓳꓻ ꓠꓬ ꓫꓵꓻ ꓢꓴˍ ꓡꓰ ꓐꓰ ꓗꓷ ꓡꓰ ꓢꓲ ꓠꓬꓲ ꓬꓲ ꓔꓯ ꓣꓴ ꓖꓶ ꓣꓴ ꓟꓽ ꓠ꓾ ꓮ ꓡꓲ ꓬꓰ ꓟꓽ ꓠ ꓗꓷ ꓡꓰ ꓪ ꓐꓰ ꓚ ꓟꓸ ꓖꓶ ꓕꓯ ꓟꓽ ꓔꓱꓹˍ ꓟ ꓐꓯ ꓘꓶꓽ ꓚꓰꓼ ꓪ꓿ ꓠꓴ ꓪꓽ ꓪꓴꓸ ꓡꓰ ꓕꓽ ꓐꓯ꓿ ꓠꓴ ꓪꓽ ꓔꓯ ꓒꓴ ꓮꓽ ꓟꓬꓹ ꓖꓶ ꓓꓴ ꓥ꓿ ꓒꓴ ꓖꓶ ꓢꓲ ꓠꓲ ꓕꓱ ꓟ ꓠꓬ ꓥꓪ ꓠꓴꓽ ꓬꓲꓼ ꓟꓶ ꓔꓬ ꓕꓯ ꓬꓲ ꓛꓳꓽ ꓒꓯꓹ ꓡ ꓢꓲ ꓠꓲ ꓬꓲ ꓫꓵꓻ ꓟꓳ ꓔꓯ ꓘꓴꓽ ꓔꓯꓹ ꓙꓰ ꓫꓵꓽ ꓢꓲ ꓥ꓿ ꓚꓵ ꓚꓵ ꓢꓯꓸ ꓬꓲꓼ ꓡꓳ ꓫꓵꓽ ꓠꓽ ꓟꓽ ꓥ ꓐꓰ ꓐꓯ ꓐꓰ ꓟꓽ ꓔꓱꓹˍ ꓟ ꓐꓯ ꓘꓶꓽ ꓚꓰꓼ ꓓꓳ ꓡ ꓟ ꓠꓬ ꓬꓰ-ꓢꓴ ꓢꓯꓸ ꓬꓲꓼ ꓡ ꓟ ꓗꓸ ꓚꓵ ꓥ ꓢꓲ ꓠꓬꓲ ꓔꓲ ꓒ ꓐꓴ ꓠꓬ ꓒꓴ ꓮꓽ ꓟꓬꓹ ꓡꓰ ꓟꓯꓼ ꓒ ꓐꓴ ꓔꓯ ꓖꓶ ꓢꓲ ꓠꓬꓲ ꓘꓶꓽ ꓞꓲꓽ ꓒꓵꓽ ꓖꓶ ꓢꓲ ꓠꓬꓲ ꓠꓴ ꓪꓽ ꓟꓽ ꓪꓴꓸ ꓔꓬ ꓘꓴꓽ ꓔꓯꓹ ꓙꓳ ꓐꓯ ꓐꓯˍ ꓟ ꓠꓬ ꓚꓵ ꓚꓵ ꓬꓰ-ꓢꓴ ꓢꓯꓸ ꓬꓲꓼ ꓡ ꓟ ꓗꓸ ꓚꓵ ꓥ ꓢꓲ ꓟꓯꓼ ꓒ ꓐꓴ ꓔꓯ ꓥ ꓟꓲ ꓒꓴ ꓖꓶˍ ꓟ ꓑꓶꓸ ꓓꓴ ꓟ-ꓕꓲ-ꓕꓳ ꓶ ꓐꓳˍ ꓟ ꓦꓬꓼ ꓠꓬꓲ ꓗꓪ ꓛꓲ ꓬꓰ-ꓢꓴ ꓠꓬ ꓚꓵ ꓚꓵ ꓟꓽ ꓢꓯꓸ ꓡ ꓐꓰ ꓐꓯ ꓒꓬꓱ ꓔꓬ ꓟ ꓥ ꓪ ꓙꓳ꓿ ꓖꓳ ꓡꓱ ꓠꓬꓲ ꓢꓯꓸ ꓬꓲꓼ ꓡ ꓟ ꓗꓸ ꓚꓵ ꓠꓬ ꓦꓴ ꓠꓬꓹ ꓢꓴ ꓠꓲ ꓥ ꓟꓲ ꓔꓲ ꓒ ꓐꓴ ꓔꓯˍ ꓟꓲ ꓐꓯ ꓖꓶ ꓚꓰꓳ꓿ ꓖꓳ ꓡꓱ ꓠꓬꓲ ꓢꓯꓸ ꓬꓰ-ꓢꓴ ꓠꓬ ꓚꓵ ꓚꓵ ꓢꓯꓸ ꓬꓲꓼ ꓡ ꓪ꓿ ꓬꓲ ꓐꓯˍ ꓟ ꓡꓰ ꓐꓰ ꓢꓯꓸ ꓬꓲꓼ ꓡꓳ꓿ ꓢꓯꓸ ꓬꓲꓼ ꓡ ꓗꓷ ꓠꓬ ꓟꓯꓼ ꓤ ꓦꓴ ꓠꓬꓹ ꓥ ꓟꓲ ꓮꓽ ꓔꓳ ꓬꓲ ꓖꓳˍ ꓡꓰ ꓥ ꓪ ꓐꓰ ꓢ ꓘꓶꓽ ꓕꓲ ꓗꓪ ꓥ꓿ ꓙꓲ-ꓢꓴ ꓢꓯꓸ ꓬꓲꓼ ꓡ ꓟ ꓬꓲ ꓗ ꓚꓵ ꓡꓴꓽ ꓘꓹ ꓕꓳ ꓶ 24 ꓕꓱ 13꓾ 15꓾ 13 ꓝꓲ 24 ꓕꓱ 13 ꓝꓲꓸ ꓗꓪ ꓕꓱ ꓡꓱ ꓐꓳ ꓔ꓿ ꓖꓳ ꓕꓲ ꓠꓬꓲ ꓗꓪ ꓬꓲ ꓪꓽ ꓗꓪ ꓟ ꓠꓬꓲꓽ ꓣꓳ ꓠꓬ ꓙꓱ-ꓣꓴ-ꓢ-ꓡꓱ ꓗꓪ ꓐꓰ ꓡꓳ ꓔ ꓫꓵꓽ ꓕꓷꓹ ꓛꓲ ꓗꓷꓹ ꓞꓹ ꓟ ꓬꓲ-ꓟ-ꓪꓴ-ꓢꓷ ꓟꓲ ꓔ ꓟ ꓘꓹ ꓕꓲ ꓘꓹ ꓗꓪ ꓙꓰ ꓔꓬ ꓡꓳ꓿ 35 ꓝꓲꓸ ꓗꓪ ꓕꓲ ꓧꓶꓹ ꓟꓬ ꓠꓲ 35 ꓝꓲꓸ꓿ ꓖꓳ ꓡꓱ ꓢꓲ ꓬꓲ ꓪꓽ ꓠꓬꓲꓽ ꓣꓳ ꓙ ꓖꓴ ꓗꓪ ꓔꓳꓹ ꓜꓳꓽˍ ꓟ ꓐꓰ ꓑ ꓑ ꓦꓶꓽˍ ꓟ ꓗꓪ ꓬꓲ ꓪꓽ ꓡꓰ ꓬꓰ-ꓢꓴ ꓔꓯ ꓮ ꓡꓲ ꓡꓳꓸ ꓢꓷꓸ ꓡꓰˍ ꓟ ꓮꓽ ꓙꓵ ꓚ ꓟꓸ ꓖꓶˍ ꓡꓳ꓿ ꓕꓱ ꓗꓪ ꓠꓬ ꓬꓲ-ꓟ-ꓪꓴ-ꓢꓷ ꓙ ꓖꓴ ꓗꓪ ꓙꓰ ꓔꓬ ꓟ ꓙꓱ-ꓣꓴ-ꓢ-ꓡꓱ ꓗꓪ ꓐꓰ 7 ꓗꓲ ꓡꓳ ꓛꓲ ꓶꓻˍ ꓟ ꓙ ꓖꓴ ꓗꓪ ꓡ ꓞꓳ ꓠꓬꓲꓽ ꓣꓳ ꓫꓱꓽ ꓔꓬ ꓥ ꓙꓳ꓿ ꓫꓱꓽ ꓔꓬ ꓟ ꓤ ꓟꓶ ꓠꓬꓲ ꓠꓯꓸꓼ ꓗꓪ ꓠꓬ ꓬꓰ-ꓢꓴˍ ꓟꓲ ꓪꓽ ꓔꓯ ꓟꓳꓸ ꓖꓶ ꓡ ꓢꓲ ꓠꓴ ꓪꓽ ꓮꓸ ꓫꓵ ꓫꓸ ꓕꓱ ꓡꓯꓽ ꓘꓳ ꓔꓬ ꓕꓯ ꓔꓬ ꓡ ꓐꓰ ꓠ ꓠꓬꓲˍ ꓕꓯ ꓬꓲ ꓪꓽ ꓠꓬ ꓬꓲ ꓪꓽ ꓫꓸ ꓕꓱ ꓡꓯꓽ ꓘꓳˍ ꓟ ꓐꓯ ꓟꓸ ꓖꓶꓳ꓿ ꓬꓰ-ꓢꓴ ꓥ ꓟꓲ ꓕꓱ ꓡꓱ ꓔꓲ ꓕꓱ ꓡꓱ ꓕꓱ ꓕꓽ ꓬꓲ ꓪꓽ ꓠꓲꓹ ꓟ ꓗꓪ ꓮꓸ ꓔꓳꓸˍ ꓡꓰ ꓐꓰ ꓡꓱꓻ ꓡ꓿ ꓖꓳ ꓡꓱ ꓡꓱꓻ ꓡ ꓢꓲ ꓙ ꓖꓴ ꓪꓴꓽ ꓧꓶꓹ ꓓꓴ ꓡꓰ ꓟꓽ ꓙꓳ ꓗꓷ ꓡꓰ ꓕꓯ ꓟꓲꓽ ꓟꓲ ꓟꓲ ꓬꓰ ꓠꓬꓲ ꓞꓳ ꓘꓹ ꓗꓪ ꓛꓲ ꓪ ꓬꓲ-ꓟ-ꓪꓴ-ꓢꓷ ꓘꓹ ꓗꓪ ꓛꓲ ꓕꓯ ꓥꓪ ꓠꓴꓽˍ ꓐꓰ ꓔ ꓔꓬ ꓡꓯ ꓣꓳ ꓫꓸ ꓪ ꓕꓱ ꓮꓽ ꓧꓪ ꓟ ꓮꓽ ꓘꓶꓸ ꓗꓸ ꓛꓲ ꓥ ꓐꓯ ꓢꓲ ꓠꓲꓹ ꓪꓽ ꓕꓱ ꓡꓱ ꓓꓰꓽ ꓡ ꓕꓯ ꓟꓶꓽ ꓘꓶꓽ ꓜꓽ ꓜꓽ ꓠꓹ ꓟ ꓐꓱ ꓬꓰ-ꓢꓴ ꓠꓬ ꓑ ꓑ ꓣꓳ ꓢꓲ ꓠꓲ ꓦꓶꓻ ꓢꓲ ꓠꓬꓲ ꓶꓼ ꓥꓳꓽ ꓙꓱꓽ ꓔꓬ ꓕꓯ ꓬꓰ-ꓢꓴ ꓡꓯꓼ ꓒꓯꓹ ꓗꓪ ꓬꓲ ꓠꓻ ꓓꓴ ꓓꓳꓽˍ ꓟ ꓔꓯ ꓟꓳꓽ ꓡꓰꓳ꓿ ꓟꓳꓻ ꓡꓰ ꓕꓯ ꓳ ꓕꓱ ꓟ ꓣꓳ ꓢꓲ ꓒꓽ ꓚꓵ ꓚꓵ ꓢꓯꓸ ꓬꓲꓼ ꓡ ꓐꓷ ꓡꓯ ꓐꓯˍ ꓟ ꓬꓲ ꓪꓽ ꓠꓯꓸꓼ ꓗꓪ ꓞꓹ ꓐꓰ ꓓꓵꓽ ꓙꓽ ꓛꓲ ꓡ ꓕꓯ ꓮ ꓠꓯ ꓮꓽ ꓢꓳꓸ ꓑꓹ ꓣꓳ ꓙ ꓖꓴ ꓗꓪ ꓫꓸ ꓕꓱ ꓡꓯꓽ ꓘꓳ ꓔꓬ ꓕꓯ ꓣꓳ ꓠꓲꓹ ꓟ ꓠꓬ ꓮꓸ ꓔꓳꓸˍ ꓡꓰ ꓐꓰ ꓡꓱꓻˍ ꓡꓳ ꓟꓽ ꓥ ꓡ ꓐꓯ ꓢꓲ ꓠꓲ ꓖꓳ ꓗꓪ ꓐꓰ ꓚꓱꓹ ꓬꓲꓼ ꓡ ꓢꓲ ꓠꓲ ꓬꓲ ꓛꓳꓽ ꓒꓯꓹ ꓐꓴ ꓔꓯ ꓐꓯ ꓖꓶˍ ꓥ ꓐꓰ ꓢꓲꓽ ꓫꓬ ꓕꓳ ꓶ ꓗꓪ ꓕꓱ ꓡꓱ ꓡꓳꓹ ꓢꓷꓸ ꓡꓰ ꓓꓻˍ ꓡꓳ꓿ ꓬꓲ-ꓟ-ꓪꓴ-ꓢꓷ ꓗꓪ ꓐꓰ ꓡ ꓞꓳ ꓠꓬꓲꓽ ꓣꓳ ꓡꓰ ꓥꓪ ꓠꓴꓽ ꓥ ꓟꓲ ꓚꓵ ꓚꓵ ꓟꓳꓻ ꓗꓷꓳ꓿ ꓑ ꓑ ꓦꓶꓻ ꓢꓲ ꓠꓲ ꓜꓽ ꓔꓬ ꓕꓯ ꓥꓪ ꓠꓴꓽ ꓔꓯˍ ꓟꓲ ꓬꓰ-ꓢꓴ ꓟꓸ ꓖꓶ ꓡ ꓢꓲ ꓠꓲ ꓬꓲ ꓡꓯꓼ ꓒꓯꓹ ꓗꓪ ꓠꓻ ꓓꓴ ꓟ ꓔꓯˍ ꓟꓲ ꓥꓪ ꓠꓴꓽ ꓚꓵ ꓚꓵ ꓑꓲꓹ ꓑꓲꓹ ꓠꓬꓲ ꓟꓳꓻ ꓡꓰꓳ꓿ ꓖꓳ ꓡꓱ ꓠꓬꓲ ꓬꓰ-ꓢꓴ ꓠꓬ ꓚꓵ ꓚꓵ ꓢꓯꓸ ꓬꓲꓼ ꓡ ꓪ ꓐꓰ ꓬꓲ ꓪꓽ ꓕꓱ ꓡꓱ ꓚ ꓔꓬ ꓥ ꓙꓳ꓿ ꓖꓳ ꓟ ꓤ ꓟꓶ ꓠꓬꓲꓽ ꓠꓯꓸꓼ ꓗꓪ ꓠꓬ ꓡꓴꓽ ꓘꓹ ꓕꓳ ꓶ 24 ꓕꓱ 39 ꓝꓲꓸ ꓗꓪ꓾ 24 ꓕꓱ 39 ꓝꓲꓸ ꓕꓲ ꓗꓪ ꓗꓽ ꓔꓯ 36 ꓝꓲꓸ ꓗꓪ ꓕꓱ ꓡꓱ ꓐꓯˍ꓿ ꓬꓲ ꓪꓽ ꓖꓳ ꓡꓱ ꓫꓸ ꓕꓱ ꓔꓬ ꓕꓯ ꓬꓰ-ꓢꓴ ꓠꓬ ꓬꓲ ꓪꓽ ꓗꓳꓸ ꓡꓳ ꓗꓪ ꓦꓰꓼ ꓡ ꓢꓲ ꓠꓴ ꓪꓽ ꓢꓲ ꓡꓲ ꓟꓶ ꓝꓲ ꓐꓯˍ ꓡꓳ꓿ ꓖꓳ ꓡꓱ ꓠꓬ ꓬꓲ ꓪꓽ ꓠꓽ ꓫꓵꓻ ꓗꓴꓸ ꓫꓵꓻ ꓦ ꓥ ꓡꓳ ꓓꓵꓽ ꓙꓽ ꓢꓲ ꓮꓽ ꓘꓶꓹ ꓙꓳ ꓡꓰˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓓꓵꓽ ꓙꓽ ꓫꓸ ꓡ꓿ ꓮ ꓡꓲ ꓗꓷ ꓡꓰ ꓠꓬꓲ ꓠꓴ ꓪꓽ ꓕꓱ ꓡꓱ ꓓꓵꓽ ꓙꓽ ꓟꓬꓽˍ ꓡ꓿ ꓥꓪ ꓡꓯꓼ ꓒꓯꓹ ꓐꓰ ꓥꓪ ꓛꓲ ꓒꓯꓹ ꓗꓪ ꓡꓳꓸ ꓠꓬꓲ ꓥꓪ ꓥ ꓡꓳ꓿ ꓥꓪ ꓔꓯ ꓫꓱꓹ ꓠꓬꓲ ꓡꓯ꓿ ꓫꓵꓻ ꓗꓴꓸ ꓫꓵꓻ ꓦ ꓠꓽ ꓧꓪꓽˍ ꓐꓰ ꓪꓴꓽ ꓔꓴ ꓟꓽ ꓙꓳ꓿ ꓖꓳ ꓡꓱ ꓥ ꓟꓲ ꓥꓪ ꓠꓽ ꓙꓳˍ ꓡꓳ ꓐꓯˍ ꓡꓳ꓿ ꓕꓱ ꓡꓱ ꓐꓯ ꓗꓷ ꓠꓬ ꓬꓲ ꓛꓲ ꓒꓯꓹ ꓡꓯꓼ ꓒꓯꓹ ꓬꓲ ꓪꓽ ꓔꓯ ꓟꓳꓸ ꓖꓶˍ ꓡꓳ꓿ ꓖꓳ ꓗꓪ ꓜꓽ ꓓꓴ ꓖꓶ ꓜꓽ ꓟꓸ ꓖꓶˍ ꓟ ꓖꓳ ꓕꓳ ꓟ ꓗꓪ ꓥꓳ꓿ ꓬꓲ ꓟ ꓪꓴ-ꓢ ꓗꓪ ꓟ ꓡ ꓞꓳ ꓠꓬꓲꓽ ꓣꓳ ꓥ ꓟꓲ ꓗꓪ ꓛꓲ ꓡ ꓢꓲ ꓠꓲ ꓚ ꓟꓸ ꓡꓯꓼ ꓧꓳ ꓔꓬ ꓟ ꓤ ꓟꓶ ꓠꓬꓲꓽ ꓠꓯꓸꓼ ꓗꓪ ꓬꓰ-ꓢꓴ ꓠꓬ ꓬꓲ ꓪꓽ ꓗꓳꓸ ꓡꓳ ꓗꓪ ꓞꓹ ꓐꓰ ꓦꓰꓼ ꓡ ꓙꓳ꓿ ꓖꓳ ꓕꓯ ꓠꓬ ꓗꓹ ꓘꓶꓽ ꓖꓶ ꓟꓽ ꓒꓴ ꓕ ꓬꓲ ꓕꓲ ꓫꓬ ꓐꓯ ꓐꓯ ꓠꓲ ꓕꓱ ꓡꓱ ꓦꓰꓼ ꓡ ꓟ ꓑꓶꓸ ꓓꓴ ꓕꓱ ꓟ ꓠꓽ ꓠꓲ ꓮ ꓡꓲꓳ ꓫꓵꓽ ꓢꓯꓸ ꓕꓱ ꓡꓱ ꓫꓵꓽ ꓞꓳ ꓤ ꓠꓽ ꓬꓲ ꓢꓯꓼ ꓟꓽ ꓓꓳ ꓡꓻ ꓫꓵꓹ ꓟꓽ ꓟꓳꓻ ꓗꓪ ꓓꓳꓸ ꓐꓯ ꓕꓲ ꓞꓰꓻ ꓡ ꓠꓴ ꓟ ꓠꓽ ꓠꓲ ꓓꓵꓽ ꓙꓽ ꓟꓶ ꓓꓴ ꓥ ꓕꓱ ꓟ ꓟꓸ ꓟꓲ ꓢꓴ ꓫꓵꓻ ꓗꓴꓸ ꓫꓵꓻ ꓦ ꓬꓲ ꓦ ꓔꓲ ꓥ ꓐꓷ ꓐꓰ ꓬꓲ ꓪꓽ ꓠꓯꓸꓼ ꓗꓪ ꓕꓱ ꓡꓱ ꓓꓵꓽ ꓙꓽ ꓟꓬꓽ ꓔꓬ ꓥ ꓙꓳ꓿ ꓬꓰ-ꓢꓴ ꓠꓬ ꓬꓲ ꓪꓽ ꓠꓯꓸꓼ ꓗꓪ ꓓꓵꓽ ꓙꓽ ꓟꓬꓽ ꓔꓬ ꓟ ꓔꓯ ꓢꓷꓸ ꓡꓰ ꓕꓯ ꓫꓵꓻ ꓗꓴꓸ ꓫꓵꓻ ꓦ ꓠꓽ ꓫꓱꓹ ꓟꓽ ꓠ ꓧꓪꓽ ꓟꓽ ꓙꓳ ꓪꓴꓽ ꓔꓴ ꓟꓽ ꓙꓳ꓿ ꓕꓱ ꓠꓴ ꓪꓽ ꓫꓱꓹ ꓠꓬꓲ ꓥꓪ ꓥ ꓡꓳ꓾ ꓧꓪꓽ ꓙꓳ ꓡꓳ꓾ ꓪꓴꓽ ꓔꓴ ꓙꓳ ꓡꓳ꓾ ꓥꓪ ꓠꓬ ꓚꓵ ꓚꓵ ꓢꓯꓸ ꓬꓲꓼ ꓡ ꓗꓷꓳ ꓐꓯˍ ꓟ ꓔꓯ ꓟꓳꓻ ꓬꓲ ꓪꓽ ꓔꓯ ꓑꓲꓹ ꓑꓲꓹ ꓡꓰ ꓫꓱꓹ ꓟꓲ ꓫꓱꓹ ꓜꓽ ꓠꓬꓲ ꓝꓲ ꓫꓱꓹ ꓜꓽ ꓠꓬꓲ ꓟ ꓡꓰ ꓟꓽ ꓞꓲ ꓠꓴ ꓪꓽ ꓜꓽ ꓓꓴ ꓮꓸ ꓫꓵ ꓙꓳˍ ꓡ ꓐꓯ ꓔꓯ ꓥꓪ ꓗꓳꓽ ꓔ ꓟ ꓥꓪ ꓙꓳ ꓙꓳˍ ꓥ꓾ ꓐꓬꓽ ꓬꓰ ꓙꓳˍ ꓥ꓿ ꓫꓵꓻ ꓗꓴꓸ ꓫꓵꓻ ꓠꓬ ꓜꓽ ꓟꓽ ꓗꓴꓸ ꓓꓳ ꓟꓽ ꓗꓴꓸ ꓥꓪ ꓠꓬ ꓜꓽ ꓟꓸ ꓖꓪ ꓠꓲ ꓐꓯ ꓢꓲ ꓠꓲ ꓥꓪ ꓡꓰ ꓜꓽ ꓖꓴ ꓐꓬꓽ ꓬꓲꓻ ꓡꓰ ꓓꓳ ꓟꓸ ꓖꓶ ꓚꓵ ꓚꓵ ꓬꓰ-ꓢꓴ ꓠꓬ ꓢꓯꓸ ꓬꓲꓼ ꓡ ꓗꓷꓳ ꓐꓯˍ ꓟ ꓗꓸ ꓛꓲ ꓕꓱ ꓟ ꓠꓬ ꓛꓳꓽ ꓒꓯꓹ ꓐꓴ ꓬꓰˍ ꓟ ꓗꓪ ꓥ ꓟꓲ ꓬꓲꓻ ꓟ ꓪꓴ-ꓢ ꓗꓪ ꓕꓲ ꓚ ꓪꓴꓸ ꓗꓪ ꓚꓳ ꓡꓽ ꓡ ꓕꓯ ꓬꓲ ꓛꓳꓽ ꓒꓯꓹ ꓐꓴ ꓔꓯ ꓐꓯ ꓖꓶˍ ꓥ ꓐꓰ ꓢꓲꓽ ꓫꓬ ꓔꓳ ꓗꓪ ꓕꓱ ꓡꓱ ꓡꓳꓸ ꓢꓷꓸ ꓡꓰ ꓓ꓿ ꓖꓳ ꓡꓱ ꓥ ꓟ ꓑꓶꓸ ꓓꓴ ꓖꓳ ꓟ ꓕꓯꓽ ꓢꓲ ꓠꓲꓹ ꓐꓯ ꓥ ꓟꓬꓽ ꓟꓬꓹ ꓫꓵꓽ ꓙꓳ ꓢꓲꓽ ꓥ꓿ ꓝꓲ ꓓꓴ ꓕꓳ ꓶ 1 ꓕꓱ 3 ꓝꓲꓸ ꓗꓪ ꓡꓳꓸ ꓠꓬꓹ ꓕꓯ ꓠꓬ ꓬꓰ-ꓢꓴ ꓢꓯꓸ ꓡ ꓟ ꓗꓸ ꓚꓵ ꓥꓳ ꓐꓯ ꓠꓬ ꓡꓲ ꓞꓲ ꓡꓲ ꓞꓲ ꓠꓬꓲ ꓜꓯꓼ ꓐꓯ ꓠꓲ ꓬꓰ-ꓢꓴ ꓢꓯꓸ ꓡ ꓕꓯ ꓠꓬ ꓪꓴꓸ ꓡꓰ ꓬꓲ ꓟꓳꓸ ꓖꓶ ꓠ ꓓꓵꓽ ꓙꓽ ꓟ ꓗꓪ ꓡꓰ ꓕꓳ ꓕꓳ ꓕꓱ ꓡꓱ ꓙꓰ ꓢꓲ ꓠꓲ ꓙꓱꓼ ꓙꓱꓼ ꓐꓯ ꓕꓲ ꓔꓳꓸ ꓬꓰ ꓠꓲ ꓥ ꓖꓪ ꓙꓰ ꓐꓯ ꓖꓪ ꓞꓹ ꓚꓵ ꓪꓴꓸ ꓗꓪ ꓙꓳ ꓜꓯꓹ ꓔꓴ ꓖꓪ ꓙꓰ ꓖꓪ ꓙꓰ ꓕꓱ ꓡꓱ ꓗꓹ ꓟ ꓦꓬꓼ ꓠꓬꓲ ꓥ ꓠꓬꓲ ꓡꓲ ꓞꓲ ꓦꓬꓼ ꓡꓲ ꓞꓲ ꓠꓬꓲ ꓧꓳꓺ ꓟꓽ ꓓ ꓟ ꓗꓸ ꓚꓵ ꓬꓰ ꓠꓹ ꓟ ꓐꓱ ꓬꓰ-ꓢꓴ ꓠꓬ ꓬꓲ ꓛꓳꓽ ꓒꓯꓹ ꓐꓴ ꓬꓲ ꓔꓯ ꓙꓵꓻ ꓢꓴ ꓥ ꓕ ꓑꓳꓸ ꓔꓯ ꓕꓱ ꓡꓱ ꓐꓰ ꓟꓳꓸ ꓖꓶ ꓢꓲ ꓠꓬꓲ ꓥꓪ ꓠꓽ ꓚꓵ ꓚꓵ ꓢꓯꓸ ꓡ ꓗꓷꓳ ꓐꓰ ꓐꓯ ꓕꓯ ꓬꓲ ꓟꓶꓽ ꓗꓪ ꓛꓲ ꓡ ꓕꓯ ꓠꓬ ꓮꓽ ꓛꓬ ꓪꓽ ꓚꓲ ꓗꓪ ꓙꓱ-ꓣꓴ-ꓢ-ꓡꓱ ꓒ ꓕꓲ ꓗꓪ ꓟ ꓪꓽ ꓚꓲ ꓗꓪ ꓧꓳꓽ ꓖꓰ ꓢꓲ ꓛꓳꓽ ꓒꓯꓹ ꓐꓴ ꓔꓯ ꓶꓼ ꓥꓳꓽ ꓙꓱꓽ ꓖꓶ꓿ ꓟ-ꓕꓲ-ꓕꓳ 28 ꓕꓱ 19꓾ 20 ꓝꓲꓸ ꓗꓪ ꓬꓲ ꓟꓶꓽ ꓗꓪ ꓬꓰ-ꓢꓴ ꓕꓴ ꓪꓽ ꓓꓽ ꓟ ꓐꓯˍ ꓟ ꓠꓬ ꓛꓳꓽ ꓒꓯꓹ ꓐꓴ ꓠꓴ ꓪꓽ ꓠꓬ ꓟꓵꓽ ꓕꓯ ꓗꓳꓹ ꓕꓯ ꓗꓪ ꓙꓰ ꓢꓲ ꓠꓬꓲ ꓥꓪ ꓡꓰ ꓠꓴ ꓪꓽ ꓔꓯ ꓟꓸ ꓖꓶ ꓔ ꓟ ꓪꓴ-ꓢ ꓐꓯ ꓘꓶꓽ ꓬꓲ ꓪꓽ ꓔꓯ ꓟꓸ ꓖꓶ꓿ ꓟꓲ ꓠꓯ ꓡ ꓞꓳ ꓞꓳ ꓫꓵꓽ ꓞꓳ ꓙꓲꓽ ꓥ ꓔ ꓑꓳꓸ ꓔꓯ ꓟꓸ ꓖꓶ꓿ ꓖꓳ ꓡꓱ ꓢꓲ ꓠꓴ ꓪꓽ ꓟꓸ ꓘꓶꓽ ꓔꓯ ꓙꓵꓻ ꓢꓲ ꓘꓳ ꓣꓴ ꓡ ꓢꓴ ꓔꓯ ꓠꓬ ꓐꓹ ꓐ ꓮ ꓐꓲ ꓢꓲꓽ ꓫꓬ ꓟ ꓟꓬꓱꓺ ꓗꓪ ꓐꓰ ꓬꓲ ꓪꓽ ꓔꓯ ꓗꓳ ꓓꓵꓽ ꓔꓲꓹ ꓖꓶ ꓐꓰ ꓬꓰ-ꓢꓴ ꓡꓰ ꓕꓴ ꓪꓽ ꓖꓶ ꓓꓳ ꓡꓰ ꓗꓸ ꓠꓯꓸ ꓬꓰ ꓛꓳꓽ ꓒꓯꓹ ꓐꓴ ꓔꓯ ꓶꓼ ꓥꓳꓽ ꓙꓱꓽ ꓖꓶˍ ꓠꓬ ꓟꓴ ꓘꓳꓹ ꓕꓲ ꓘꓳꓹ ꓕꓲ ꓡꓱ ꓐꓰ ꓡ ꓢꓲ ꓠꓲ ꓟꓴꓽ ꓗꓪ ꓗꓪ ꓛꓲꓽ ꓔꓯꓹ ꓬꓰ ꓪ꓿ ꓟꓴꓽ ꓗꓪ ꓗꓪ ꓛꓲꓽ ꓔꓯꓹ ꓬꓰ ꓕꓯ ꓛꓳꓽ ꓒꓯꓹ ꓐꓴ ꓠꓬ ꓮꓽ ꓘꓶꓸ ꓠꓲꓽ ꓟ ꓫꓸ ꓥ꓿ ꓮꓽ ꓟꓲ ꓫꓵꓻ ꓟꓲ ꓢꓰꓼ ꓩꓴ ꓢꓲ ꓠꓲ ꓢꓯꓸ ꓬꓲꓼ ꓡ ꓢꓲ ꓮꓽ ꓡ ꓡꓰ ꓟꓽ ꓢꓯꓸ ꓬꓲꓼ ꓡꓺꓳ ꓐꓯˍ ꓟ ꓤ ꓟꓶ ꓠꓬꓲꓽ ꓠꓯꓸꓼ ꓗꓪ ꓠꓽ ꓠꓲ ꓟꓴꓽ ꓗꓪ ꓗꓪ ꓔꓲ ꓝꓮꓲ ꓓꓯ ꓬꓰ ꓢꓲꓽ ꓪ꓿ ꓖꓳ ꓡꓱ ꓠꓬꓲ ꓪꓽ ꓠꓽ ꓕꓱ ꓡꓱ ꓥ ꓠꓲ ꓕꓱ ꓡꓱ ꓗꓷ ꓝꓲ ꓟꓽ ꓡꓰ ꓠꓲ ꓮꓽ ꓘꓶꓸ ꓪꓴꓽ ꓧꓶ ꓡꓰ ꓪ꓿ ꓖꓳ ꓡꓱ ꓥ ꓟꓲ ꓟꓴꓽ ꓗꓪ ꓝꓲ ꓓꓴ ꓠꓬꓲꓽ ꓣꓳ ꓡ ꓢꓲ ꓠꓬꓲ ꓛꓳꓽ ꓒꓯꓹ ꓐꓴ ꓬꓲ ꓓꓯ ꓙꓰˍ ꓟ ꓡꓰ ꓐꓰ ꓬꓲ ꓝꓮꓲ ꓕꓲ ꓧꓪꓸ ꓡ ꓢꓰꓽ ꓥꓳ꓿ ꓖꓳ ꓡꓱ ꓠꓬꓲ ꓠꓴ ꓪꓽ ꓠꓬ ꓚꓱꓹ ꓬꓰ ꓖ-ꓡꓲ-ꓡꓲ ꓢꓴ ꓟꓽ ꓪꓴꓸ ꓡ ꓬꓰ ꓮ ꓡꓲ ꓬꓰ ꓟꓽ ꓠ ꓪ꓿ ꓮ ꓟꓶ ꓢꓲ ꓒꓽ ꓝꓮꓲ ꓕꓲ ꓧꓪꓸ ꓡ ꓥ ꓠꓲꓹ ꓟ ꓕꓽ ꓙꓬ ꓡꓰ ꓐꓰ ꓬꓲ ꓪꓽ ꓔꓯ ꓠꓲꓹ ꓟ ꓗꓴ ꓖꓶ ꓥ ꓐꓰ ꓣꓳ ꓢꓷꓸ ꓡꓰ ꓓ ꓥ꓿ ꓖꓳ ꓡꓱ ꓥ ꓟ ꓑꓶꓸ ꓓꓴ ꓬꓰ-ꓢꓴ ꓠꓬ ꓚꓵ ꓚꓵ ꓢꓯꓸ ꓬꓲꓼ ꓡ ꓗꓷꓳ꓿ ꓬꓲ ꓢꓯꓸ ꓬꓲꓼ ꓡ ꓟ ꓑꓶꓸ ꓓꓴ ꓶꓼ ꓓꓳ ꓫꓱꓹ ꓓꓳ ꓕꓱ ꓟ ꓥ ꓟꓲ ꓕꓲ ꓟꓵꓽ ꓡꓰ ꓕꓲ ꓟꓵꓽ ꓗꓪ ꓚ ꓒꓬꓱ ꓬꓰ ꓢꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓛꓲ ꓥ ꓟꓲ ꓪꓴ-ꓢ ꓕꓳ ꓶ ꓕꓱ ꓟ ꓠꓬ ꓟꓵꓽ ꓕꓯ ꓗꓳꓹ ꓕꓯ ꓞꓳ ꓫꓵꓽ ꓞꓳ ꓙꓲꓽ ꓥꓳꓽ ꓗꓪ ꓮꓽ ꓙꓵ ꓡꓶꓻ ꓢꓲ ꓠꓬꓲ ꓕꓱ ꓡꓱ ꓢꓯꓸ ꓬꓲꓼ ꓡ ꓟ ꓢꓯꓼ ꓟꓬ ꓝꓸ ꓟ ꓟꓸ ꓟꓲ ꓕꓱ ꓟ ꓚ ꓒꓬꓱ ꓔꓬ ꓟ ꓕꓱ ꓟ ꓪꓴꓸ ꓠꓬꓲ ꓥ꓿ ꓕꓲ ꓘꓳꓹ ꓡꓱ ꓕꓴ ꓕꓳ ꓶ 15 ꓕꓱ 22 ꓝꓲꓸ ꓥꓪ ꓠꓲ ꓵ ꓠꓲ ꓮ ꓡꓲꓳ ꓐꓯ ꓠꓬ ꓮꓸ ꓓꓯ ꓠꓯꓸꓼ ꓗꓪ ꓮꓽ ꓙꓵ ꓢꓴ ꓫꓵꓻˍ ꓟ ꓡꓰ ꓐꓰ ꓙꓲ-ꓢꓴ ꓠꓯꓸꓼ ꓗꓪˍ ꓟꓲ ꓮꓽ ꓙꓵ ꓢꓴ ꓢꓯꓸ ꓡ ꓝꓲˍ ꓥꓳ꓿ ꓕꓱ ꓗꓪ ꓐꓯ ꓠꓲꓹ ꓫꓵˍ ꓟ ꓠꓬ ꓮꓽ ꓠꓱ ꓣꓳ ꓒꓵꓽ ꓒ ꓮꓸ ꓓꓯ ꓬꓲ ꓪꓴꓸ ꓕꓲ ꓣꓳ ꓟ ꓪꓴ-ꓢ ꓠꓲ ꓒꓵꓽ ꓢꓲ ꓠꓲ ꓬꓲ ꓡꓯꓼ ꓒꓯꓹ ꓗꓪ ꓚꓳ ꓬꓲ ꓢꓯꓼ ꓦ ꓢꓲ ꓧꓳꓽ ꓔ ꓟ ꓗꓪ ꓐꓰ ꓠꓬ ꓪꓴ-ꓢ ꓕꓵꓼ ꓪ ꓔꓯ ꓟꓽ ꓛꓳ ꓟ ꓑꓶꓸ ꓓꓴ ꓫꓵꓻˍ ꓟ ꓟꓳꓽ ꓡꓰˍ ꓟ ꓫꓵꓻˍ ꓟ ꓢꓯꓼ ꓐꓽˍ ꓟ ꓤꓯꓼ ꓡ ꓪ꓿ ꓖꓳ ꓡꓱ ꓥ ꓟꓲ ꓬꓰ-ꓢꓴ ꓙꓲ-ꓢꓴ ꓗꓪ ꓐꓰ ꓠꓬ ꓕꓲ ꓞꓲꓼ ꓕꓲ ꓑ ꓫꓵꓻ ꓟꓽ ꓗꓴꓹ ꓟ ꓗꓪ ꓮꓸ ꓓꓯ ꓠꓲ ꓒꓲꓼ ꓩꓴ ꓟ ꓠꓲꓽ ꓪ ꓔꓲꓸ ꓡꓯꓼ ꓒꓯꓹ ꓗꓪ ꓪꓴꓽ ꓜꓽ ꓘꓶꓻˍ ꓟ ꓜꓽ ꓘꓶꓻˍ ꓟ ꓠꓲꓽ ꓛꓳ ꓑꓸ ꓒꓬꓱꓼ ꓡ ꓟ ꓬꓰ-ꓢꓴ ꓗꓪ ꓐꓰ ꓡꓯꓼ ꓐꓳ ꓔꓶꓸ ꓓꓴ ꓗꓪ ꓐꓰ ꓔ ꓑꓳꓸ ꓕꓲ ꓪꓺꓼ ꓫꓴꓹ ꓬꓲꓼ ꓡ ꓢꓲ ꓠꓬꓲ ꓠꓬꓲꓸ ꓟꓲ ꓬꓲ ꓔꓯ ꓙꓵꓻ ꓢꓴ ꓥ ꓔ ꓑꓳꓸ ꓔꓯ ꓖꓶ ꓡ ꓟ ꓥ ꓡꓳ ꓐꓰ ꓕꓱ ꓗꓪ 1 ꓘꓳ-ꓡꓲ-ꓕꓴ ꯊꓳ 15 ꓕꓱ 22 ꓝꓲ ꓠꓯꓸꓼ ꓗꓪ ꓕꓱ ꓡꓱ ꓡꓳꓹ ꓟꓴ ꓓꓻˍ ꓡꓳ꓿ ꓬꓰ-ꓢꓴ ꓗꓪ ꓐꓰ ꓠꓬ ꓕꓲ ꓞꓲꓼ ꓕꓲ ꓑ ꓟ ꓢꓯꓼ ꓟꓬ ꓐꓹ ꓐ ꓪꓴ-ꓢ ꓦꓲ ꓗꓪ ꓔꓬ ꓠꓹ ꓟ ꓢꓯꓼ ꓟꓬ ꓠꓬꓲꓸ ꓟꓲ ꓣꓳꓽ ꓠꓬ ꓙꓵꓻ ꓠꓲꓹ ꓙꓵꓻ ꓠꓲꓹ ꓗꓪ ꓐꓰ ꓢꓲ ꓪꓴꓸ ꓓꓵ ꓠꓬ ꓬꓰ-ꓢꓴ ꓘꓴ ꓜꓲ ꓞꓳ ꓐꓴ ꓠꓬ ꓬꓲ ꓗꓳ ꓓꓱꓽ ꓗꓪ ꓟ ꓬꓲ ꓗꓳ ꓓꓱꓽ ꓙꓲ-ꓢꓴ ꓗꓳ ꓓꓱꓽ ꓗꓪ ꓟ ꓡꓯꓼ ꓗꓸ ꓐꓴ ꓘꓴ ꓜꓲ ꓞꓳ ꓠꓬ ꓕꓱ ꓥꓳ꓿ ꓖꓳ ꓡꓱ ꓥ ꓟꓲ ꓗꓶꓸ ꓝꓲꓸ ꓟ ꓠꓲ ꓠꓬꓽ ꓪꓴꓸ ꓓꓵ ꓔꓯ ꓝꓸ ꓞꓹ ꓟ ꓡꓰ ꓐꓰ ꓕꓲ ꓡꓰ ꓙꓵꓻ ꓠꓲꓹ ꓗꓪ ꓐꓰ ꓦꓲ-ꓐꓬꓱ ꓕꓳ ꓶ ꓗꓪ ꓐꓯ ꓠꓬ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓙꓵꓻ ꓠꓲꓹ ꓐꓯˍ ꓟ ꓠꓬ ꓥ ꓖꓶ ꓐꓯ ꓗꓳꓸ ꓗꓪ ꓟꓽ ꓖꓰ ꓠꓬꓹ ꓢꓲ ꓕꓲ ꓟꓶ ꓡꓳꓹ ꓫꓵ꓿ ꓖꓪ ꓐꓯ ꓗꓳꓸ ꓗꓪ ꓥ ꓗꓳ ꓕꓯ ꓗꓪ ꓪ ꓔꓲ ꓙꓳˍ ꓥꓳ ꓐꓯ ꓠꓴ ꓙꓲˍ ꓙꓲˍ ꓥꓳ ꓡꓯ ꓥ꓿ ꓐꓯ ꓗꓳꓸ ꓡꓳ ꓒꓱ ꓖꓶ ꓙꓳˍ ꓥꓳ ꓐꓯ ꓢꓳ ꓚ ꓟꓸ ꓡ ꓙꓲˍ ꓥꓳ ꓡꓯ ꓥ꓿ ꓪꓴꓸ ꓖꓶ ꓠꓴ ꓟꓳꓻ ꓪ ꓐꓯ ꓔꓯ ꓟꓽ ꓟꓳꓻ ꓟꓽ ꓟꓳꓻ ꓢꓯꓸ ꓖꓶ ꓪꓴꓸ ꓡꓰ ꓔꓳꓸ ꓫꓬꓹ ꓠꓯ ꓟꓴꓽ ꓗꓪ ꓗꓪ ꓟꓴꓽ ꓗꓪ ꓦꓲ ꓖꓶ ꓕꓲ ꓔ ꓥ ꓐꓱ ꓬꓲ ꓠꓲ ꓢꓲꓽ ꓫꓬ ꓕꓳ ꓶ ꓗꓪ ꓐꓯ ꓔ ꓟ ꓐꓯ ꓘꓶꓽ ꓕꓱ ꓟ ꓠꓬ ꓚꓵ ꓚꓵ ꓔꓱꓹ ꓚꓵˍ ꓟ ꓥ ꓢꓲ ꓠꓲ ꓢꓲ ꓒꓽ ꓬꓰ-ꓢꓴ ꓟꓴꓽ ꓗꓪ ꓗꓪ ꓐꓰ ꓬꓯꓼ ꓡ ꓢꓲ ꓪꓴ-ꓢ ꓦꓲ ꓗꓪ ꓮ ꓡꓲꓳ ꓫꓵꓽ ꓡ ꓞꓳ ꓓꓵꓽ ꓖꓰ ꓓꓻˍ ꓡ꓾ ꓓꓵꓽ ꓖꓰ ꓟꓽ ꓓ ꓢꓴ ꓠꓬ ꓮ ꓡꓲꓳ ꓫꓵꓽ ꓥ ꓡ꓿ ꓛꓬꓼ ꓟꓵꓽ ꓗꓪ ꓫꓸ ꓙꓵˍ ꓟ ꓠꓬ ꓟ-ꓘꓳ ꓕꓳ ꓶ 9 ꓕꓱ 48 49 ꓝꓲ ꓗꓪ ꓦꓴˍ ꓟꓲ ꓟꓽ ꓫꓵ ꓮꓸ ꓔꓳˍ ꓟꓲ ꓟꓽ ꓢꓰꓼ ꓗꓷ ꓟ ꓕꓱ ꓡꓱ ꓫꓵꓽ ꓛꓬꓼ ꓟꓵˍ ꓠꓴ ꓙꓰ ꓠꓬ ꓟꓽ ꓙꓰ ꓠꓬ ꓡꓯ꓿ ꓖꓳ ꓖꓶ ꓪꓴ-ꓢ ꓕꓳ ꓶ ꓗꓪ ꓕꓱ ꓡꓱ ꓓꓵꓽ ꓙꓽ ꓪ꓿ ꓟꓴꓽ ꓗꓪ ꓦꓲ ꓗꓪ ꓖꓶ ꓣꓳꓽ ꓟꓽ ꓛꓲ ꓠꓬ ꓙ ꓖꓴ ꓟ ꓡꓰ ꓠꓲ ꓫꓵꓻ ꓫꓬꓼ ꓠꓲ ꓘꓳꓽ ꓔ ꓙꓳ꓿ ꓫꓵꓻ ꓫꓬꓼ ꓐꓯˍ ꓟ ꓥꓪ ꓕꓲ ꓞꓲꓼ ꓟꓽ ꓟꓳꓻ ꓚꓳ꓾ ꓮ ꓑ ꓖꓶ ꓟꓽ ꓟꓳꓻ ꓚꓳ꓾ ꓠꓴ ꓪꓽ ꓖꓶ ꓟꓽ ꓟꓳꓻ ꓚꓳ ꓡꓰ ꓟꓽ ꓢꓷ꓿ ꓫꓵꓻ ꓫꓬꓼ ꓐꓯˍ ꓟ ꓠꓬ ꓬꓳ-ꓩ-ꓕꓲ-ꓢꓶ ꓠꓯ ꓬꓰ ꓗꓪ ꓳ-ꓩꓴ ꓶꓻ ꓟꓵꓽ ꓗꓪ ꓢꓲ ꓠꓲ ꓪꓴꓸ ꓗꓪ ꓕꓲ ꓖ ꓡꓰ ꓙꓳˍ ꓐꓯ ꓥ꓿ ꓫꓵꓻ ꓫꓬꓼ ꓐꓯˍ ꓟ ꓠꓬ ꓠꓬꓲ ꓐ ꓡꓰ ꓗꓳꓸ ꓟꓴꓽ ꓙꓽ ꓣꓳ ꓫꓬꓼ ꓠꓯ ꓮ ꓟꓶ ꓣꓳ ꓟꓽ ꓫꓬꓼ ꓓꓴ ꓟ ꓫꓵꓻ ꓫꓵꓻ ꓗꓽ ꓓꓴ ꓟ ꓣꓳ ꓟꓳꓻ ꓥꓳ ꓥ꓿ ꓖꓳ ꓡꓱ ꓥ ꓟꓲ ꓫꓵꓻ ꓫꓬꓼ ꓠꓬ ꓙ ꓖꓴ ꓘꓳꓽ ꓢꓲ ꓠꓲ ꓬꓳ-ꓦ ꓥꓳꓽ ꓟꓯꓸ ꓙꓳˍ ꓡꓯꓼ ꓡꓯꓹ ꓟꓴ ꓗꓪ ꓛꓲ ꓟꓴꓽ ꓗꓪ ꓡꓳ ꓒꓱ ꓗꓪ ꓠꓬ ꓫꓵꓻ ꓫꓬꓼ ꓠꓬ ꓙ ꓖꓴ ꓘꓳꓽˍ ꓐꓯ ꓓꓴ ꓟ ꓪꓴꓸ ꓡꓱ ꓫꓵꓽ ꓔꓯ ꓐꓯ ꓔꓬ ꓫꓵꓽ꓿ ꓪꓴꓸ ꓡꓱ ꓖꓶ ꓠꓴ ꓪꓴꓸ ꓗꓪ ꓫꓱꓽ ꓠꓬꓲ ꓪꓯꓼ ꓟꓽ ꓫꓱꓽ ꓠꓬꓲ꓿ ꓪꓴ-ꓢ ꓬꓲ ꓗꓪ ꓢꓯꓼ ꓟꓬ ꓢꓲꓹ ꓜꓲ ꓢꓯꓼ ꓟꓬ ꓬꓰ ꓙꓬ ꓙꓳˍ ꓙꓳ ꓟꓳꓸ ꓖꓶ ꓓꓴ ꓕꓳ ꓶ ꓗꓪ ꓣꓳ ꓔꓯ ꓐꓯˍ꓾ ꓠꓴ ꓫꓱꓽ ꓠꓬꓲ ꓪꓯꓼ ꓠꓴ ꓟꓳꓻ ꓝꓳꓸ ꓪꓯꓼ ꓟꓽ ꓟꓳꓻ ꓝꓳ꓿ ꓮ ꓟꓶ ꓧꓪꓽ ꓒꓴ ꓟꓵꓽ ꓗꓪ ꓟꓽ ꓛꓲ ꓢꓴ ꓥ ꓟꓲ ꓧꓪꓽ ꓒꓴ ꓟꓵꓽ ꓗꓪ ꓘꓯ-ꓠ-ꓓ ꓠꓯ ꓕꓱ ꓡꓱ ꓔ ꓥ꓾ ꓠꓱꓹ ꓣꓳ ꓠꓬ ꓕꓱ ꓡꓱ ꓗꓹ ꓥ꓾ ꓠꓬꓲ ꓡꓱ ꓗꓹ ꓥ꓿ ꓫꓵꓹ ꓟꓽ ꓗꓹ ꓟꓽ ꓙꓳˍ ꓠꓴ ꓐꓯˍ ꓡ꓿ ꓪꓴꓸ ꓡꓱ ꓐꓯˍ ꓟ ꓠꓸ ꓡꓯ ꓙꓳˍ ꓥꓳ ꓡꓯ ꓚꓵ ꓚꓵ ꓙꓳˍ ꓥꓳ ꓡꓯ ꓟꓳꓻ ꓝꓳꓸ ꓢꓲ ꓠꓲ ꓟꓸ ꓔ ꓖꓴ ꓡꓯ ꓮꓽ ꓚꓽ ꓮꓽ ꓚꓽ ꓖꓶ ꓙꓳˍ ꓥꓳ ꓡꓯ ꓥ ꓚꓵ ꓚꓵ ꓖꓶ ꓙꓳˍ ꓥꓳ ꓡꓯ ꓗꓳ ꓕꓯ ꓗꓪ ꓖꓶ ꓚꓵ ꓚꓵ ꓙꓳˍ ꓥꓳ ꓡꓯ꓿ ꓪꓴꓸ ꓖꓶ ꓠꓴ ꓛꓬ ꓟꓽ ꓛꓵ ꓢꓰꓽ꓿ ꓠꓬꓲꓸ ꓟꓲ ꓣꓳ ꓥ ꓟꓲ ꓙꓵꓻ ꓠꓲꓹ ꓗꓪ ꓐꓰ ꓬꓰ-ꓢꓴ ꓔꓯ ꓝꓸ ꓐꓯˍ ꓟ ꓠꓬ ꓬꓰ-ꓢꓴ ꓖꓳ-ꓡ-ꓖꓳ-ꓕ ꓗꓪ ꓡꓱꓽ ꓐꓱ ꓶ ꓡꓯꓼ ꓐꓳ ꓔꓶꓸ ꓗꓪ ꓫꓵꓻ ꓙ ꓗꓷ ꓢꓲ ꓠꓲ ꓢ ꓦꓬꓼ ꓡꓱꓼ ꓜꓴ ꓗꓪ ꓢꓲ ꓠꓽ ꓗꓸ ꓠꓯꓸ ꓟꓲꓽ ꓕꓯ ꓙꓵꓻ ꓡ ꓕꓯ ꓬꓰ-ꓢꓴ ꓠꓬ ꓚꓵ ꓚꓵ ꓢꓰꓼ ꓡꓳ ꓐꓯˍ ꓟ ꓠꓬ ꓠꓴ ꓡꓰ ꓟꓽ ꓟꓳꓻ ꓥ ꓡꓰ ꓟꓽ ꓟꓳꓻ꓿ ꓳ ꓡꓱ ꓥ ꓟꓲ ꓖꓳ ꓗꓪ ꓟꓳꓻ ꓝꓳ ꓢꓴ ꓫꓱꓹ ꓟꓳꓻ ꓝꓳ ꓢꓴ ꓬꓲ ꓪꓽ ꓠꓲ ꓗꓸ ꓚꓵ ꓙꓳ ꓙꓳ ꓕꓲ ꓡꓰ ꓐꓳ ꓔ ꓕꓽ ꓕꓱ ꓗꓷ ꓝꓲ ꓟ ꓠꓬ ꓙꓵꓻ ꓠꓲꓹ ꓗꓪ ꓐꓰ ꓝꓸ ꓞꓹ ꓢꓲ ꓠꓲ ꓖꓳ ꓕꓲ ꓦꓬꓼ ꓠꓬꓲ ꓗꓪ ꓪꓴꓸ ꓗꓪ ꓑ ꓕꓲ ꓗꓪ ꓔꓬ ꓢꓴ ꓕꓳ ꓟ ꓡꓰ ꓠꓲ ꓟꓽ ꓙꓵꓻ ꓢꓲ ꓐꓷ꓿ ꓕꓳ ꓟ ꓟꓽ ꓙꓵꓻ ꓟ ꓠꓬ ꓥꓪ ꓠꓽ ꓟꓽ ꓙꓵꓻ ꓐꓯ ꓗꓹ ꓠꓬ ꓮ ꓐꓶ ꓛꓳꓽ ꓒꓯꓹ ꓠꓲ ꓕꓲ ꓑꓹ ꓕꓲ ꓖꓬꓳ ꓐꓳ ꓐꓯ ꓖꓴ ꓟꓽ ꓫꓳ꓿ ꓪꓴꓸ ꓡꓰ ꓔ ꓕꓽ ꓠꓽ ꓠꓲ ꓬꓰ-ꓢꓴ ꓠꓲ ꓐꓯ ꓕꓽ ꓡꓰ ꓐꓯ ꓟꓳꓻ ꓠꓬꓲ ꓢꓲ ꓙꓲˍ ꓟ ꓕꓯꓽ ꓢꓲ ꓗꓪ ꓠꓬ ꓟꓽ ꓟꓳꓻ ꓠꓬꓲˍ ꓟꓲ ꓙꓵꓻ ꓢꓴ ꓠꓬ ꓶꓼ ꓙꓳ ꓫꓱꓹ ꓙꓳˍ ꓡꓳ ꓐꓰ ꓠꓬꓲꓸ ꓟꓲ ꓣꓳ ꓙꓳ ꓠꓬ ꓢꓲ ꓒꓽ ꓬꓰ-ꓢꓴ ꓣꓳ ꓐꓱ ꓶ ꓮ ꓡꓲ ꓟꓲꓽ ꓬꓰ ꓗꓷ ꓟ ꓐꓰ ꓪꓴ-ꓢ ꓡꓰ ꓙ ꓟꓳ ꓘꓶꓽ ꓬꓲ ꓕꓳ ꓶ ꓗꓪ ꓐꓳ ꓔ ꓟ ꓔꓯ ꓣꓳ ꓟꓽ ꓟꓳꓻ꓿ ꓟꓽ ꓟꓳꓻ ꓥ ꓟꓲ ꓣꓳ ꓠꓬ ꓪꓴ-ꓢ ꓦ ꓗꓪ ꓐꓰ ꓙꓵꓻ ꓠꓲꓹ ꓑꓶꓸ ꓓꓴ ꓚꓵ ꓚꓵ ꓥꓳ ꓐꓰ ꓣꓳ ꓥꓳ ꓡꓳꓸ ꓔꓬ ꓟ ꓠꓬ ꓮꓽ ꓠꓱ ꓢꓴ ꓟꓳꓻ ꓢꓴ ꓕꓯꓽ ꓢꓲ ꓗꓪ ꓠꓬ ꓪꓴ-ꓢ ꓟꓲꓽ ꓙꓬ ꓗꓪ ꓶꓼ ꓙꓳ ꓫꓱꓹ ꓙꓳ ꓢꓴ ꓥ ꓡꓳ꓿ ꓖꓳ ꓡꓱ ꓥ ꓟ ꓑꓶꓸ ꓓꓴ ꓣꓳ ꓦ ꓡꓱ ꓔꓬ ꓟ ꓣꓳ ꓥꓳ ꓡꓳꓸ ꓔꓬ ꓟ ꓠꓬꓲꓸ ꓟꓲ ꓟꓲ-ꓫꓲ-ꓠꓯ-ꓣꓲ ꓪꓴ-ꓢ ꓶꓼ ꓓꓳ ꓫꓱꓹ ꓓꓳ ꓚ ꓢꓴ ꓮ ꓟꓶ ꓙꓳ ꓬꓲ ꓫꓵꓽ ꓟꓵꓽ ꓗꓪ ꓟꓸ ꓕꓴ ꓔꓬ ꓢꓴ ꓟꓶꓽ ꓫꓸ ꓟꓶꓽ ꓖꓰ ꓡꓰ ꓢꓯꓼ ꓟ ꓑ ꓢꓲ ꓠꓲ ꓢꓯꓼ ꓩꓴ ꓡꓯꓽ ꓘꓳ ꓔꓬ ꓢꓴ ꓮ ꓟꓶ ꓕꓲ ꓧꓪꓹ ꓗꓪ ꓥ ꓬꓲ ꓪꓽ ꓗꓪ ꓗꓪ ꓕꓲ ꓟꓵꓽ ꓕꓲ ꓟꓵꓽ ꓗꓪ ꓘꓶꓸ ꓢꓯꓼ ꓕꓴ ꓔꓬ ꓡꓰ ꓥ ꓪꓴ-ꓢ ꓶꓼ ꓓꓳ ꓫꓱꓹ ꓓꓳ ꓗꓪ ꓕꓲ ꓡꓰ ꓑꓵꓺ ꓔꓬ ꓢꓴ ꓕꓲ ꓣꓳ ꓟ ꓮꓸ ꓫꓵ ꓪꓴꓸ ꓠꓬꓲ ꓕꓲ ꓡꓰ ꓢꓯꓼ ꓟꓬ ꓔꓶ ꓢꓲ ꓠꓲ ꓑꓵꓺ ꓐ ꓡ ꓐꓯ ꓠꓬ ꓕꓱ ꓡꓱ ꓫꓵꓽ ꓔꓯ ꓙꓵꓻ ꓠꓲꓹ ꓗꓪ ꓐꓰ ꓝꓸ ꓟꓶ ꓡꓰ ꓟ ꓑꓶꓸ ꓓꓴ ꓚꓵ ꓚꓵ ꓥꓳ ꓐꓯˍ ꓟ ꓥꓳ ꓡꓳꓸ ꓓꓴ ꓙꓳˍ ꓟ ꓑꓶꓸ ꓓꓴ ꓬꓲ ꓪꓽ ꓥ ꓟꓲ ꓕꓱ ꓡꓱ ꓢꓯꓼ ꓩꓴ ꓢꓲ ꓠꓲ ꓑꓵꓺ ꓐ ꓡ ꓟ ꓥ ꓡꓳ꓿ ꓠꓬꓲꓸ ꓟꓲꓽ ꓬꓰ-ꓢꓴ ꓢꓯꓸ ꓡ ꓟ ꓑꓶꓸ ꓓꓴ ꓬꓲ ꓶꓼ ꓓꓳ ꓫꓱꓹ ꓓꓳ ꓠꓬ ꓟꓵꓽ ꓕꓯ ꓗꓳꓹ ꓕꓯ ꓗꓪ ꓚ ꓛꓲ ꓠꓬꓲ ꓟ ꓥ ꓪ꓿ ꓖꓳ ꓡꓱ ꓥ ꓟ ꓑꓶꓸ ꓓꓴ ꓬꓳ-ꓦ ꓡꓱ ꓔꓬ ꓟ ꓣꓳ ꓥꓳ ꓡꓳꓸ ꓔꓬ ꓟ ꓣꓳ ꓢꓲ ꓒꓽ ꓚꓵ ꓚꓵ ꓢꓯꓸ ꓡ ꓗꓷꓳ꓿ ꓕꓱ ꓟ ꓠꓬ ꓙꓵꓻ ꓠꓲꓹ ꓗꓪ ꓐꓰ ꓥꓳ ꓐꓰ ꓟꓽ ꓟꓳꓻ ꓠꓬꓲˍ ꓟꓲ ꓥꓳ ꓐꓯˍ ꓟ ꓕꓱ ꓡꓱ ꓬꓲ ꓕꓳ ꓶ ꓗꓪ ꓐꓳ ꓔ ꓠꓬꓲ ꓥꓳ ꓐꓯˍ ꓟ ꓣꓳ ꓕꓱ ꓡꓱ ꓙꓵꓻ ꓔꓯꓹ ꓕꓯ ꓮꓽ ꓠꓱ ꓢꓴ ꓟꓳꓻ ꓠꓬꓲˍ ꓟ ꓕꓯꓽ ꓢꓲ ꓪꓴ-ꓢ ꓟꓲꓽ ꓙꓬ ꓗꓪ ꓠꓬ ꓮꓸ ꓓꓲꓽ ꓒꓵꓽˍ ꓟ ꓒꓬꓱꓼ ꓡ꓿ ꓖꓳ ꓡꓱ ꓠꓬꓲ ꓣꓳ ꓙꓵꓻ ꓚꓱꓹ ꓣꓳ ꓙꓵꓻ ꓠꓲꓹ ꓚꓱꓹ ꓕꓱ ꓟ ꓔꓯ ꓢꓯꓼ ꓕꓽ ꓐꓽ ꓡꓰ ꓝꓲ꓿ ꓢꓲ ꓒꓽ ꓬꓰ-ꓢꓴ ꓠꓬ ꓣꓳ ꓐꓱ ꓚꓵ ꓚꓵ ꓫꓴ ꓚꓵ ꓚꓵ ꓢꓯꓸ ꓡ ꓗꓷꓳ꓿ ꓬꓲ ꓮ ꓟꓶ ꓟꓴꓽ ꓗꓪ ꓕꓯꓽ ꓢꓲ ꓗꓪ ꓔꓬ ꓬꓲ ꓬꓲ ꓛꓲ ꓟ ꓠꓬ ꓬꓰ-ꓢꓴ ꓓꓯ ꓗꓸ ꓠꓯꓸ ꓞꓲ ꓠꓬꓲ ꓗꓪ ꓠꓬ ꓪꓴ-ꓢ ꓬꓲ ꓢꓲꓽ ꓫꓬ ꓟ ꓦ ꓣꓳ ꓠꓯꓸꓼ ꓗꓪ ꓔꓬ꓿ ꓖꓳ ꓡꓱ ꓠꓬꓲ ꓢꓲꓽ ꓫꓬ ꓟ ꓠꓬ ꓫꓴꓹ ꓣꓴˍ ꓟ ꓦꓬꓼ ꓠꓬꓲ ꓗꓪ ꓛꓲ ꓬꓰ-ꓢꓴ ꓠꓲ ꓘꓴ ꓡ ꓕꓲ ꓠꓬꓲ ꓗꓪ ꓛꓲ ꓣꓳ ꓠꓯꓸꓼ ꓗꓪ ꓔꓳꓹ ꓠꓷꓼ ꓔ꓿ ꓖꓳ ꓡꓱ ꓠꓬꓲ ꓢꓲꓽ ꓫꓬ ꓟ ꓦ ꓣꓳ ꓠꓯꓸꓼ ꓗꓪ ꓙꓳˍ ꓟ ꓑꓶꓸ ꓓꓴ ꓪꓴ-ꓢ ꓐꓯ ꓘꓶ ꓗꓪ ꓛꓳ ꓟꓽ ꓜꓳꓽ ꓪꓰ ꓕꓯ ꓖꓶ ꓠꓲꓹ ꓟ ꓫꓸ ꓗꓴꓸ ꓥꓳ꓿ ꓣꓳ ꓔꓯ ꓪꓴꓸ ꓡꓰ ꓠꓴ ꓬꓰ ꓗꓷ ꓟ ꓟꓽ ꓜꓳꓽ ꓣꓳ ꓐꓯ ꓡ ꓥꓳ꓿ ꓢꓯꓼ ꓕꓵꓼ ꓠ ꓔ ꓟ ꓟꓲꓽ ꓗꓪ ꓥ ꓟꓲ ꓮ ꓕꓱ ꓟ ꓠꓽ ꓪꓴ-ꓢ ꓤ ꓠꓱ ꓐꓴ ꓠꓽ ꓬꓰ ꓙꓲꓽ ꓙꓳˍ ꓥ ꓐꓯˍ ꓟ ꓡꓯꓼ ꓡꓳ ꓛꓲ ꓡꓳ ꓡꓳ ꓢꓯꓼ ꓕꓵꓼ ꓐ ꓡ ꓟ ꓥ ꓟꓲ ꓪꓴ-ꓢ ꓦ ꓗꓪ ꓐꓰ ꓥ ꓢꓰꓽ ꓡꓳ꓿ ꓪꓴ-ꓢ ꓦ ꓟꓽ ꓙꓳ ꓢꓴ ꓠꓬ ꓮꓸ ꓫꓵ ꓔꓯ ꓙꓳˍ ꓐꓯ ꓠꓬ ꓞꓳ ꓤ ꓔꓯ ꓙꓳˍ꓿ ꓥꓪ ꓠꓴꓽ ꓟꓵꓽ ꓗꓪ ꓖꓼ ꓘꓶꓸ ꓙꓳ ꓝꓴ ꓥ꓿ ꓟꓶꓽ ꓘꓶꓽ ꓟ ꓕꓲ ꓛꓲ ꓕꓲ ꓛꓲ ꓕꓲ ꓟꓲꓽ ꓙ ꓒ ꓟ ꓟꓳꓻ ꓡ ꓟꓽ ꓪꓴꓸ ꓫꓵ ꓔꓱꓼ ꓗꓷ ꓦ꓿ ꓖꓳ ꓕꓯ ꓟꓶꓽ ꓘꓶꓽ ꓔꓯ ꓮꓽ ꓘꓶꓻ ꓐꓱ ꓬꓰ ꓥ ꓣꓳ ꓟꓵꓽ ꓗꓪ꓿ ꓮ ꓡꓯꓼ ꓕꓳ ꓛꓲ ꓔꓱꓹ ꓡꓰ ꓙꓲꓽ ꓙꓰ ꓗꓪ ꓙꓲꓽ ꓙꓲ ꓠꓬꓲꓸ ꓢꓰꓽ ꓟꓽ ꓟꓶ ꓤ ꓕꓲ ꓗꓪ ꓗꓷ ꓤ ꓪꓸ ꓔꓳꓸ ꓓꓳ ꓡ ꓪ꓿ ꓳꓸ ꓟ ꓠꓽ ꓪꓴ-ꓢ ꓦ ꓙꓳ ꓫꓵꓽ ꓠꓽ ꓟꓽ ꓥ ꓪ꓿ ꓮ ꓡꓲ ꓥ ꓟꓲ ꓪꓴ-ꓢ ꓦ ꓟꓽ ꓙꓳ꓿ ꓞꓳ ꓤ ꓟ ꓔꓯ ꓙꓳˍ ꓟ ꓠꓬ ꓪꓴ-ꓢ ꓦ ꓟꓽ ꓙꓳ ꓬꓲ ꓥ꓿ ꓮ ꓡꓲ ꓥ ꓟꓲ ꓞꓳ ꓤ ꓟꓳꓻ ꓡꓰ ꓟꓽ ꓟꓳꓻ ꓡꓰ ꓠꓲ ꓳꓸ ꓟ ꓙꓳ ꓓꓵꓽ ꓙꓽ ꓓꓴ ꓙꓳˍ ꓟ ꓠꓽ ꓮꓽ ꓠꓱ ꓬꓲ ꓙꓲꓽ ꓟꓵꓽ ꓗꓪ ꓪꓴꓽ ꓢꓴ ꓟ ꓣꓳ ꓢꓶꓽ ꓕꓱ ꓟ ꓥꓳ꓿ ꓮꓽ ꓐꓽ ꓡꓰ ꓟꓽ ꓟꓳꓻ ꓟꓽ ꓟꓳꓻ ꓦ ꓡꓱ ꓢꓴ ꓕꓲ ꓣꓳ ꓟꓽ ꓔꓬ꓿ ꓖꓳ ꓖꓶ ꓬꓲ ꓠꓲꓽ ꓟ ꓠꓯꓸꓼ ꓗꓪ ꓠꓽ ꓪꓴ-ꓢ ꓠꓬ ꓥꓪ ꓐꓰ ꓔꓬ ꓡꓳ꓿ ꓳ ꓡꓱ ꓔ ꓢꓴ ꓟ ꓠꓬ ꓪꓴ-ꓢ ꓦ ꓙꓳ ꓫꓵꓽ ꓕꓱ ꓡꓱ ꓫꓵꓽ ꓠꓽ ꓮ ꓡꓲ ꓗꓪ ꓧꓪ ꓟꓳ ꓓ ꓢꓲꓽ ꓐꓯ ꓩ-ꓣꓳ ꓡꓰ ꓐꓯˍ ꓟ ꓡꓰ ꓐꓰ ꓪꓴ-ꓢ ꓦ ꓠꓴ ꓠꓯꓸꓼ ꓗꓪ ꓙꓳˍ ꓠꓬ ꓮꓽ ꓐꓽ ꓟꓳꓻ ꓡꓰ ꓟꓽ ꓟꓳꓻ ꓡꓰ ꓠꓲ ꓟꓲꓽ ꓙ ꓟꓳꓻ ꓡꓰ ꓟꓽ ꓟꓳꓻ ꓡꓰ ꓠꓲ ꓥꓪ ꓠꓬ ꓪꓴ-ꓢ ꓤ ꓠꓱ ꓥ꓾ ꓪꓴ-ꓢ ꓮꓸ ꓟꓲꓽ ꓥ꓾ ꓙꓲ-ꓢꓴ ꓟꓯꓸ ꓡꓯꓸ ꓟ ꓥ꓾ ꓥꓪ ꓔꓯ ꓠꓲꓹ ꓠꓵ ꓢꓴ ꓥꓪ ꓢꓲ ꓒꓽ ꓠꓲꓹ ꓟ ꓫꓸ ꓡꓰ ꓠꓹ ꓟ ꓠꓬ ꓥꓪ ꓠꓽ ꓬꓰ ꓓꓴ ꓟꓽ ꓥ ꓐꓰ ꓠꓴ ꓠꓯꓸꓼ ꓗꓪ ꓜꓶꓸ ꓜꓶꓸ ꓕꓱ ꓡꓱ ꓓꓵꓽ ꓙꓽ ꓞꓷꓹ ꓐ ꓡ ꓟ ꓕꓱ ꓡꓱ ꓓꓵꓽ ꓙꓽ ꓔꓬ ꓟ ꓠꓬ ꓪꓴ-ꓢ ꓦ ꓣꓳ ꓠꓯꓸꓼ ꓗꓪ ꓙꓳˍ ꓟ ꓑꓶꓸ ꓓꓴ ꓥ꓿ ꓪꓴ-ꓢ ꓦ ꓟꓽ ꓙꓳˍ ꓕꓯ ꓠꓽ ꓤ ꓠꓱ ꓔ ꓕꓽ ꓖꓼ ꓘꓶꓽ ꓢꓷꓸ ꓥꓳ ꓡꓰ ꓥ꓿ ꓕꓲ ꓑ ꓮ ꓡꓲ ꓟ ꓡ ꓢꓲ ꓙꓲ ꓙꓲ ꓛꓳꓽ ꓠꓬ ꓙꓳ ꓣꓳ ꓢꓴ ꓕꓲ ꓜꓴ ꓟ ꓔꓯ ꓙꓳ ꓛꓱꓽ ꓣꓳ ꓙꓲ ꓙꓲ ꓘꓴꓽ ꓗꓹ ꓠꓬ ꓗꓪ ꓡꓳ ꓐꓯ ꓕꓽ ꓠꓲꓽ ꓞ ꓟꓽ ꓥ ꓪ ꓡꓰ ꓩ ꓥꓳ ꓢꓯꓼ ꓖꓶ꓿ ꓪꓴꓸ ꓡꓰ ꓪꓴꓸ ꓟ ꓠꓯꓼ ꓠꓲ ꓪꓴ-ꓢ ꓦ ꓟꓽ ꓙꓳ ꓕꓽ ꓠꓲ ꓪꓴꓸ ꓡꓰ ꓞꓳ ꓤ ꓔꓯ ꓢꓲ ꓙꓳ ꓠꓬ ꓠꓯ ꓪꓴꓸ ꓡꓰ ꓥ ꓟ ꓑꓶꓸ ꓓꓴ ꓠꓬꓲꓸ ꓟꓲ ꓣꓳ ꓔꓯ ꓥ ꓟꓲ ꓪꓴ-ꓢ ꓬꓲ ꓦ ꓙꓳ ꓧꓪꓽ ꓠꓲꓽ ꓢꓲ ꓠꓲ ꓠꓬꓲꓸ ꓟꓲ ꓕꓲ ꓗꓪ ꓥ ꓡ ꓕꓱ ꓡꓱ ꓮꓽ ꓘꓶꓸ ꓓꓵꓽ ꓙ ꓠꓬꓲ ꓔꓯ ꓗꓪ ꓢ ꓗ ꓒꓯꓹ ꓗꓪ ꓚꓬꓴ ꓡ ꓢꓴ꓾ ꓕꓱ ꓡꓱ ꓶꓼ ꓙ ꓗꓪ ꓚꓬꓴ ꓡ ꓢꓴ꓾ ꓡꓳꓸ ꓘꓶꓸ ꓗꓪ ꓚꓬꓴ ꓡ ꓢꓴ꓾ ꓙ ꓖꓴ ꓗꓪ ꓪꓽ ꓘꓴ ꓜꓲꓼ ꓓꓴ ꓗꓪ ꓡ ꓢꓴ ꓕꓲ ꓣꓳ ꓟ ꓔꓯ ꓕꓱ ꓡꓱ ꓥ ꓖꓶ ꓕꓱ ꓡꓱ ꓮꓽ ꓘꓶꓸ ꓢꓪꓸ ꓠꓬꓲ ꓔꓬ꓿ ꓚꓵ ꓚꓵ ꓕꓲ ꓠꓲ ꓪꓴ-ꓢ ꓦ ꓟꓽ ꓙꓳ ꓐꓯ ꓥꓪ ꓕꓲ ꓧꓪꓸ ꓡ ꓖꓶ ꓕꓲ ꓧꓪꓸ ꓡ ꓠꓲꓹ ꓟꓽ ꓫꓵ ꓟꓽ ꓣꓳ꓿ ꓙ ꓖꓴ ꓙ ꓖꓴ ꓟꓬꓽ ꓟꓳꓻ ꓓꓳ ꓟꓳꓻ ꓓꓳ ꓟꓬꓽ ꓮꓸ ꓫꓵ ꓖꓰ ꓣꓳ ꓖꓰ ꓠ ꓔ ꓬꓲ ꓖꓰ ꓠ ꓬꓲ ꓖꓳ ꓡꓱ ꓘꓶꓻ ꓡꓶꓽ ꓘꓶꓻ ꓡꓶꓽ ꓟꓶ ꓘꓶꓻ ꓡꓶꓽ ꓔ ꓡ ꓪꓴ-ꓢ ꓬꓲ ꓦ ꓠꓲ ꓠꓴ ꓠꓯꓸꓼ ꓗꓪ ꓟꓽ ꓚꓵꓹ ꓧꓳꓽ ꓡ ꓥꓳ ꓐꓯ ꓠꓬ ꓡ ꓠꓲꓹ ꓟꓽ ꓫꓵ꓿ ꓮꓸ ꓛꓬ ꓬꓲ ꓛꓳꓽ ꓪ ꓡꓰ ꓔꓳꓸ ꓠꓬꓲ ꓠꓬ ꓙ ꓠꓬ ꓗꓷ ꓗꓷ ꓟꓶ ꓗꓷ ꓗꓪ ꓗꓪ ꓚꓳꓸ ꓠꓲ ꓢꓲ ꓙꓲ ꓮꓽ ꓘꓶꓸ ꓮꓽ ꓣꓳ ꓔꓲ ꓫꓸ ꓢꓲ ꓗꓪ ꓡ ꓗꓪ ꓡ ꓡꓳꓸ ꓘꓶꓸ ꓙꓳ ꓜꓶꓹ ꓫꓵꓽ ꓟ ꓥ ꓡꓳꓸ ꓒꓳꓸ ꓡꓰ ꓡꓳꓸ ꓒꓳꓸ ꓕꓲ ꓖꓯ ꓥ꓿ ꓪꓴꓸ ꓡꓰ ꓗꓸ ꓘꓳꓽ ꓘꓳꓽ ꓡꓰ ꓖꓰ ꓟꓽ ꓠ꓿ ꓖꓳ ꓡꓱ ꓥ ꓟꓲ ꓪꓴ-ꓢ ꓬꓲ ꓦ ꓣꓳ ꓠꓯꓸꓼ ꓗꓪ ꓙꓳ ꓕꓽ ꓠꓽ ꓮ ꓡꓲ ꓥ ꓟꓲ ꓮ ꓣꓳ ꓥꓪ ꓪꓴ-ꓢ ꓠꓯꓸꓼ ꓗꓪ ꓔꓲ ꓠꓲ ꓕꓲ ꓛꓳꓺꓼ ꓔꓲ ꓠꓲ ꓪꓴ-ꓢ ꓔꓯ ꓟꓲ ꓓꓳꓽ ꓖꓶ ꓓꓴ ꓥꓳ ꓐꓯ ꓠꓴ ꓟ ꓕꓱ ꓡꓱ ꓣꓳ ꓠꓯꓸꓼ ꓗꓪ ꓕꓱ ꓡꓱ ꓓꓵꓽ ꓙꓽ ꓡ ꓕꓯ ꓕꓱ ꓟ ꓠꓽ ꓮꓽ ꓘꓶꓸ ꓠꓲꓹ ꓘꓪ ꓫꓵ ꓓꓴ ꓥ꓿ ꓪꓴꓸ ꓟ ꓪꓴ-ꓢ ꓔꓯ ꓟꓲ ꓓꓳꓽ ꓖꓶ ꓓꓴ ꓥ꓿ ꓖꓳ ꓡꓱ ꓠꓬꓲ ꓪꓴ-ꓢ ꓠꓴ ꓠꓯꓸꓼ ꓗꓪ ꓥꓪ ꓠꓴ ꓟꓬꓽ ꓠꓬꓲ ꓕꓲ ꓡꓰ ꓠꓹ ꓟ ꓠꓴ ꓦ ꓡꓰ ꓥꓪ ꓠꓴ ꓔꓯ ꓟꓬꓽ ꓠꓬꓲ ꓠꓴ ꓙ ꓖꓴ ꓗꓪ ꓢꓯꓼ ꓙꓳ ꓡ ꓠꓹ ꓟ ꓢꓯꓼ ꓪꓽ ꓧꓳꓽ ꓖꓶ ꓡꓯ ꓐꓯˍ ꓟ ꓣꓳ ꓕꓱ ꓡꓱ ꓐꓯ ꓠꓽ ꓔ ꓟꓽ ꓥ ꓕꓽ ꓠꓲ ꓥꓪ ꓚꓲ ꓛꓬ ꓓꓻ ꓪ ꓡꓰ ꓙꓳ ꓟꓶ ꓡ ꓕꓯ ꓣꓳ ꓠꓯꓹ ꓬꓲ ꓖꓳ ꓗ ꓡ ꓥ ꓐꓯ ꓠꓴ ꓟ ꓔꓯ ꓢꓲ ꓠꓬꓲ ꓟꓲ ꓟꓸ ꓟꓲ ꓟ ꓠꓽ ꓠꓲ ꓙꓲ-ꓢꓴ ꓠꓬ ꓚꓵ ꓚꓵ ꓢꓰꓼ ꓡ ꓗꓷꓳ꓿ ꓖꓳ ꓡꓱ ꓥ ꓟ ꓑꓶꓸ ꓓꓴ ꓣꓳ ꓥꓳ ꓡꓳꓸ ꓔꓬ ꓟ ꓠꓬ ꓮꓽ ꓔꓳ ꓠꓬ ꓟꓽ ꓥ꓿ ꓕꓲ ꓘꓳ ꓡꓱ ꓕꓴ ꓕꓴ ꓞꓲ ꓥꓪ ꓕꓱ ꓗꓪ ꓥ ꓥꓪ ꓞꓲ ꓕꓲ ꓗ ꓑꓳꓸ ꓗ ꓑꓳꓸ ꓐꓯ ꓕꓯ ꓠꓬ ꓫꓵꓻ ꓟ ꓔꓶꓸ ꓓꓴ ꓜꓽ ꓙꓲꓽ ꓖꓶ ꓟꓽ ꓙꓳ ꓡꓰ ꓪ꓿ ꓫꓵꓻ ꓟ ꓠꓴ ꓡꓰ ꓗꓪ ꓓꓯꓹ ꓡ ꓐꓯˍ ꓟ ꓥ꓿ ꓬꓰ-ꓢꓴ ꓠꓬ ꓫꓵꓻ ꓟ ꓔꓯ ꓧꓪꓸ ꓡꓰ ꓠꓬꓲꓸ ꓟꓲ ꓣꓳ ꓥ ꓟꓲ ꓬꓰ-ꓢꓴ ꓔꓯ ꓙꓵꓻ ꓠꓲꓹ ꓗꓪ ꓚꓳ ꓝꓸ ꓝꓸ ꓕꓯ ꓮ ꓡꓲ ꓥ ꓟꓲ ꓣꓳ ꓥ ꓟꓲ ꓧꓪꓸ ꓡꓰ ꓓꓴ ꓥ ꓟꓯꓼ ꓓꓴ ꓟ ꓔꓯ ꓢꓲ ꓬꓲ ꓓꓽ ꓟ ꓕꓱ ꓡꓱ ꓟꓸ ꓟꓲ ꓓꓽ ꓟ ꓠꓬ ꓕꓱ ꓗꓪ ꓛꓲ ꓐꓯ ꓢꓲ ꓠꓽ ꓥꓳ꓿